Good morning. สวัสดีครับ မင်္ဂလာပါ။ ꓥ ꓢꓲ ꓮ ꓓꓽ ꓟ ꓖꓴ ꓬꓲ ꓪ ꓕꓲ ꓘꓴ ꓗꓪ 你好 ꓗꓷ ꓕꓲ ꓟ ꓙꓳ ꓬꓲ ꓥꓳ꓿ ꓪꓴ-ꓢ ꓦꓲ ꓗꓪ ꓣꓳ ꓕꓲ ꓧꓪ ꓕꓲ ꓡꓰ ꓬꓲ ꓙꓵꓻ ꓣꓳ ꓢꓲ ꓠꓲ ꓜꓲꓼ ꓡꓯꓽ ꓘꓳ ꓟ ꓘꓳ ꓣꓴ ꓟꓶ ꓠꓬꓲ ꓮꓽ ꓘꓶꓸ ꓠꓲꓹ ꓗꓪ ꓫꓵꓻ ꓡꓳ꓿ ꓠꓲꓹ ꓟꓲ ꓕꓱ ꓕꓲ ꓠꓬꓲ ꓗꓪ ꓣꓳ ꓔꓱꓹ ꓠꓬꓲ ꓥꓳ ꓐꓯ ꓠꓱꓸ ꓐꓯꓼ ꓠꓬꓲ ꓔꓯ ꓔꓲ ꓟꓽ ꓫꓱꓸ ꓟ ꓠꓲꓹ ꓟꓲ ꓟꓴ ꓗꓴꓸ ꓖꓼ ꓔꓲ ꓗꓴꓸ ꓙꓬ ꓖꓼ ꓔꓲ ꓙꓬ ꓟꓲꓽ ꓦꓲ ꓢꓯꓼ ꓟ ꓖꓶ ꓮꓽ ꓔꓲ ꓠꓶ ꓠꓶ ꓮꓽ ꓔ ꓐꓷˍ꓿ ꓮꓸ ꓫꓵ ꓕꓲ ꓟ ꓘꓶꓻ ꓡꓶꓽ ꓥ ꓟꓽ ꓢꓷ꓿ ꓖꓳ ꓡꓱ ꓟꓲ ꓬꓲ ꓐꓽ ꓗꓪ ꓠꓶ ꓠꓶ ꓮꓽ ꓔ ꓖꓶ ꓣꓳ ꓦꓲ ꓘꓴꓽ ꓗꓪ ꓠꓯꓼ ꓠꓲ ꓫꓬꓻ ꓫꓬꓻ ꓔꓲ ꓠꓲꓹ ꓟ ꓟ ꓒꓴ ꓔ ꓓꓴ ꓬꓲ ꓡꓯ ꓐꓯ ꓓꓴ ꓟ ꓢꓯꓼ ꓖꓶ ꓠꓲꓹ ꓫꓵˍ ꓡꓳ ꓥ꓿ ꓠꓲꓹ ꓟꓲ ꓣꓳ ꓕꓲ ꓗꓪ ꓬꓲ ꓙꓵꓻ ꓣꓳ ꓟ ꓠꓯꓼ ꓠꓲ ꓪꓴ-ꓢ ꓐꓯ ꓘꓶ ꓢꓳ ꓟꓶ ꓠꓹ ꓟ ꓦ ꓗꓪ ꓓꓵꓽ ꓙ ꓧꓪꓸ ꓛꓲ ꓡ ꓠꓹ ꓟ ꓟꓽ ꓢꓲ ꓖꓼ ꓔꓯ ꓢꓰꓺ ꓡ ꓠꓹ ꓟ ꓬꓲꓼ ꓟꓶ ꓕꓳ ꓔ ꓖꓶ ꓧꓪꓸ ꓛꓲ ꓡ ꓠꓹ ꓟ ꓪꓴꓽ ꓧꓶꓽ ꓖꓶ ꓢꓯꓼ ꓪꓽ ꓟꓶ ꓠꓹ ꓟ ꓠꓲꓹ ꓟ ꓫꓸ ꓖꓶ ꓠꓲꓹ ꓟ ꓗꓳ ꓖꓶ ꓟꓶ ꓠꓹ ꓟ ꓕꓱ ꓡꓱ ꓫꓵꓽ ꓬꓲ ꓙꓵꓻ ꓥ ꓪ ꓟꓳ ꓪꓴ-ꓢ ꓐꓯ ꓘꓶ ꓗꓪ ꓐꓰ ꓠꓲꓹ ꓟꓲ ꓓꓵꓽ ꓙ ꓓꓴ ꓬꓲ ꓚꓱꓹ ꓠꓽ ꓠꓲ ꓬꓲ-ꓡꓲ-ꓟꓲ ꓕꓳ ꓶ ꓗꓪ ꓚꓳ ꓫꓵꓽ ꓐꓯ ꓘꓶ ꓣꓴ ꓢꓲ ꓠꓬꓲ ꓮꓽ ꓔꓯ ꓤ ꓓꓵꓽ ꓙ ꓠꓬꓲ ꓓꓴ ꓥꓳ꓿ ꓥꓪ ꓚꓲ ꓛꓲ ꓥ ꓟꓲ ꓬꓲ-ꓡꓲ-ꓟꓲ ꓕꓳ ꓶ ꓡꓯꓼ ꓫꓵ ꓵ ꓠꓬꓲ ꓔꓬ ꓧꓪ ꓒꓴ ꓥꓪ ꓖꓶ ꓵ ꓠꓬꓲ ꓡꓲ ꓢꓴ ꓥꓪ ꓖꓶ ꓵ ꓠꓬꓲ ꓕꓽ ꓡꓯꓼ ꓫꓵ ꓡꓯꓼ ꓫꓵ ꓮꓽ ꓘꓶ ꓣꓳ ꓖꓶ ꓮ ꓕꓽ ꓟꓶ ꓕꓽ ꓟꓽ ꓓꓵꓽ ꓙꓽ ꓪꓴꓸ ꓫꓵꓽ ꓖꓶ ꓗꓪ ꓐꓳ ꓦ ꓐꓷˍ꓿ ꓪꓴ-ꓢ ꓠꓲ ꓖꓶ ꓕꓱ ꓡꓱ ꓐꓯˍ ꓠꓬꓲ ꓡꓱ ꓐꓯˍ ꓑ ꓫꓬꓼ ꓪꓴ ꓕꓱ ꓡꓱ ꓐꓯˍ ꓠꓬꓲ ꓡꓱ ꓐꓯˍ ꓠ ꓠꓹ ꓢꓴ ꓖꓶ ꓶꓼ ꓛꓳ ꓫꓱꓹ ꓛꓳ ꓟꓽ ꓠ ꓠꓹ ꓢꓴ ꓐꓯ ꓶꓼ ꓟꓽ ꓛꓳ ꓕꓱ ꓡꓱ ꓔ ꓐꓷ꓿ ꓬꓲ-ꓡꓲ-ꓟꓲ ꓕꓳ ꓶ ꓗꓪ ꓵ ꓠꓬꓲ ꓕꓽ ꓠꓽ ꓠꓲ ꓬꓲ-ꓢꓷ-ꓡꓰ ꓡ ꓞꓳ ꓐꓴ ꓔꓯ ꓘꓶꓸ ꓖꓶˍ ꓟ ꓪꓴ-ꓢ ꓔꓬ ꓗꓪ ꓬꓲꓼ ꓡꓯ ꓪꓴ-ꓢ ꓚꓱꓹ ꓗꓪ ꓒꓳꓹ ꓬꓲꓼ ꓡꓯ ꓐꓱ ꓫꓵꓽ ꓬꓲ ꓟꓸ ꓟꓲ ꓬꓲ ꓧꓶꓻ ꓚ ꓪꓴꓸ ꓡꓰ ꓙꓳˍ꓿ ꓖꓳ ꓕꓯ ꓬꓲ-ꓢꓷ-ꓡꓰ ꓐꓴ ꓐꓯ ꓐꓯˍ ꓟꓲ ꓪꓴ-ꓢ ꓤ ꓠꓱ ꓐꓴ ꓐꓯ ꓢꓲ ꓪꓴ-ꓢ ꓖꓶ ꓥꓪ ꓤ ꓠꓱ ꓐꓴ ꓥꓪ ꓮ ꓣꓳ ꓐꓴ ꓕꓱ ꓡꓱ ꓔꓲ ꓐꓯ ꓐꓷˍ꓿ ꓖꓳ ꓡꓱ ꓠꓬꓲ ꓣꓳ ꓡꓯꓼ ꓫꓵ ꓖꓳ ꓡꓱ ꓓꓵꓽ ꓙ ꓠꓬꓲ ꓕꓽ ꓠꓽ ꓠꓲ ꓮ ꓡꓲ ꓗꓹ ꓢꓲ ꓪꓴ-ꓢ ꓕꓲ ꓧꓪꓹ ꓬꓲ ꓪꓽ ꓔꓯ ꓘꓶꓸ ꓖꓶ ꓠ ꓗꓹ ꓬꓲ ꓪꓽ ꓟꓽ ꓘꓶꓻ ꓡꓶꓻ ꓕꓽ ꓘꓶꓸ ꓟꓽ ꓛꓵ ꓡꓰ ꓟꓽ ꓥ꓿ ꓘꓶꓻ ꓡꓶꓻ ꓧꓪ ꓠꓲ ꓘꓶꓸ ꓖꓶ ꓐꓷˍ꓿ ꓳ ꓐꓯ ꓘꓶꓻ ꓡꓶꓻ ꓓꓴ ꓕꓲ ꓟ ꓫꓵꓽ ꓥ ꓐꓯ ꓕꓽ ꓬꓲ-ꓢꓷ-ꓡꓰ ꓐꓴ ꓞꓳ ꓫꓵꓽ ꓮꓽ ꓙꓵ ꓗꓴꓷꓼ ꓮꓽ ꓙꓵ ꓐꓯ ꓛꓬ ꓥꓳ꓿ ꓝꓴꓲ ꓠꓯꓸꓼ ꓗꓪ ꓖꓳ ꓡꓱ ꓔꓬ ꓟ ꓑꓶꓸ ꓓꓴ ꓠꓲ ꓪꓴ-ꓢ ꓟꓽ ꓠꓲꓹ ꓒꓴˍ ꓟ ꓠꓯꓸꓼ ꓗꓪ ꓔꓬ ꓟ ꓑꓶꓸ ꓓꓴ ꓠꓲ ꓡꓯꓼ ꓫꓵ ꓡꓯꓼ ꓫꓵ ꓟꓷꓽ ꓠꓷꓹ ꓝꓸ ꓒ ꓪꓴ-ꓢ ꓠꓲ ꓝꓲ ꓩꓴ ꓡ ꓢꓲ ꓠꓲ ꓖꓳ ꓡꓱ ꓘꓶꓸ ꓖꓶ ꓝꓲˍ ꓐꓷ꓿ ꓪꓴ-ꓢ ꓕꓲ ꓒꓳꓹ ꓗꓪ ꓛꓳ ꓠꓽ ꓮ ꓡꓲ ꓟꓳꓻˍ ꓥ ꓢꓶ ꓣꓳ ꓗ ꓕꓯ ꓓꓵꓽ ꓙ ꓠꓬꓲ ꓓꓴ ꓠꓯ ꓣꓳ ꓠꓽ ꓠꓲ ꓝꓴꓲ ꓐꓯ ꓢꓲ ꓬꓲ ꓮꓽ ꓘꓶꓸ ꓐꓯ ꓢ꓿ ꓖꓳ ꓡꓱ ꓥ ꓟꓲ ꓝꓴꓲ ꓐꓯ ꓓꓴ ꓟ ꓠꓽ ꓮꓸ ꓫꓵ ꓥ꓿ ꓠꓽ ꓦꓬꓼ ꓠꓬꓲ ꓗꓪ ꓢꓲ ꓛꓬ ꓕꓲ ꓛꓬ ꓥ ꓕꓱ ꓡꓱ ꓧꓼ ꓪ ꓬꓲ ꓪ ꓘꓶꓽ ꓫ ꓧꓼ ꓢꓲ ꓠꓲ ꓐꓰ ꓤ ꓪ ꓕꓲ ꓔꓯ ꓮꓸ ꓫꓵ ꓟꓽ ꓖꓴ ꓠꓲ ꓠꓽ ꓦꓬꓼ ꓠꓬꓲ ꓕꓲ ꓕꓲ ꓐꓲ ꓟ ꓗ ꓕꓲ ꓚꓳ ꓠ ꓗꓹ ꓬꓲ ꓪ ꓚꓱ ꓪ ꓟ ꓝꓴꓲ ꓥ꓿ ꓕꓽ ꓬꓲ ꓐꓱ ꓫꓵꓽ ꓥ꓿ ꓦꓯꓸ ꓑꓸ ꓐꓯ ꓡ ꓞꓳ ꓠꓴ ꓫꓵꓽ ꓥ ꓫꓵꓽ ꓚ ꓡꓯꓽ ꓘꓳ ꓢꓴ ꓢꓴ ꓠꓹ ꓟꓲꓽ ꓥꓳꓽ ꓤ ꓚ ꓗꓹ ꓡ ꓞꓳ ꓟꓲ ꓓꓳꓽ ꓐꓬ ꓣꓳ ꓫꓵꓽ ꓗꓷ ꓚ ꓜꓯꓼ ꓪ ꓟ ꓡꓲ ꓝꓴꓲ ꓥ꓿ ꓕꓽ ꓗꓶꓸ ꓙꓳ ꓗꓶꓸ ꓦ ꓣꓳ ꓪ ꓟ ꓗꓷ ꓝꓴꓲ ꓥ꓿ ꓕꓽ ꓘꓴꓽ ꓙꓳ ꓘꓴꓽ ꓦ ꓣꓳ ꓝꓴꓲ ꓥ꓿ ꓕꓽ ꓢꓯꓼ ꓡꓯꓽ ꓘꓳ ꓕꓽ ꓐꓯ ꓡꓯꓽ ꓘꓳ ꓢꓲ ꓡꓲ ꓟ ꓔꓯ ꓖꓼ ꓙꓰ ꓐꓱ ꓪꓴꓸ ꓡꓰ ꓖꓳ ꓟ ꓔꓯ ꓟꓽ ꓬꓰ ꓪ ꓢꓲ ꓓꓶꓽ ꓡꓯꓽ ꓘꓳ ꓔꓲꓸ ꓡꓯꓽ ꓘꓳ ꓪ ꓟ ꓗꓷ ꓝꓴꓲ ꓥ꓿ ꓠꓽ ꓦꓬꓼ ꓠꓬꓲ ꓗꓪ ꓥ ꓧꓶꓸ ꓕꓯ ꓞꓲꓼ ꓣꓳ ꓟ ꓦꓬꓼ ꓠꓬꓲ ꓗꓪ ꓕꓱ ꓟ ꓧꓶꓸ ꓕꓯ ꓗꓷ ꓕꓲ ꓧꓪꓹ ꓚꓬꓴ ꓟꓶ ꓡ ꓫꓵꓸ ꓓꓰ ꓘꓹ ꓗꓪ ꓪꓽ ꓘꓴ ꓓꓳ ꓬꓲ ꓓꓴ ꓟ ꓟꓶꓼ ꓘꓶꓽ ꓠꓬꓲꓽ ꓙꓲ ꓢ ꓙꓲ ꓗꓪ ꓑ ꓛꓲ ꓡꓰ ꓘꓴ ꓫꓬꓼ ꓠꓲ ꓦꓲ ꓘꓴ ꓡ ꓛꓲ ꓡ ꓐꓯ ꓙ ꓙꓰ ꓖꓶ ꓟꓽ ꓙꓳ꓿ ꓪꓴꓸ ꓡꓰ ꓖꓶ ꓮ ꓑ ꓐꓴ ꓦꓲ ꓙꓵꓽ ꓘꓪ ꓗꓪ ꓠꓯꓼ ꓠꓲ ꓬꓲ ꓕꓲ ꓝꓲ ꓟ ꓟꓳꓼ ꓦ ꓓꓴ ꓢꓲꓽ ꓟ ꓪꓴꓸ ꓟ ꓠꓬꓲꓽ ꓢ ꓜꓲ ꓙꓳ ꓫꓬꓼ ꓠꓯ ꓕꓲ ꓕꓲ ꓪꓴꓸ ꓕꓲ ꓪꓴꓸ ꓟ ꓥ ꓠꓽ ꓦꓲ ꓟꓶ ꓠꓲ ꓪꓴꓸ ꓟ ꓪꓴꓸ ꓡꓰ ꓧꓼ ꓢꓲ ꓜꓽ ꓗ ꓠꓬꓲ ꓪꓴꓸ ꓓꓽ ꓮ ꓡꓲ ꓮ ꓕꓽ ꓟꓳꓻ ꓥ ꓟꓽ ꓢꓲ ꓟꓲꓽ ꓙꓱꓽ ꓟꓲꓽ ꓡꓳꓸ ꓒ ꓕꓲ ꓣꓳ ꓡ ꓢꓲ ꓠꓲ ꓥ ꓔꓯ ꓢꓲ ꓗꓸ ꓓꓽ ꓟ ꓠꓲ ꓙꓶꓸ ꓡꓳ ꓫꓵꓽ ꓠꓽ ꓦꓲ ꓠꓬꓲ ꓗꓪ ꓢꓲ ꓢꓲ ꓧꓼ ꓟꓽ ꓓ ꓐꓯˍ ꓐꓯ ꓢꓲ ꓒ ꓦꓲ ꓠꓬꓲ ꓗꓪ ꓠꓲꓹ ꓟꓲ ꓒ ꓛꓲ ꓙꓽ ꓟ ꓥ ꓥꓪ ꓘꓴ ꓥ ꓛꓳ ꓘꓴ ꓛꓲ ꓡꓳ ꓫꓬꓼ ꓠꓯ ꓥ ꓠꓴ ꓮ ꓑ ꓦꓲ ꓗꓪ ꓔꓲ ꓥ ꓐꓯ ꓦꓲ ꓟꓶ ꓫꓬ ꓪ ꓥ ꓗꓪ ꓔꓯ ꓣꓳ ꓫꓵꓽ ꓡꓰ ꓟꓽ ꓥ꓿ ꓪꓴꓸ ꓘꓴ ꓔꓲ ꓪꓴꓸ ꓘꓴ ꓔꓲ ꓜꓽ ꓪꓴꓸ ꓘꓴ ꓔꓲ ꓧꓼ ꓢꓲ ꓠꓲ ꓥ ꓪꓴꓸ ꓡꓰ ꓙꓽ ꓟꓶ ꓠꓯ ꓟꓽ ꓥ꓿ ꓪꓴꓸ ꓡꓰ ꓫꓬꓼ ꓠꓲ ꓪꓴꓸ ꓟ ꓗꓷ ꓝꓴꓲ ꓔꓲ ꓥ꓿ ꓝꓴꓲ ꓥ ꓟꓽ ꓥ ꓗꓷ ꓝꓴꓲ ꓪꓽ ꓒꓵꓽ ꓠꓽ ꓟꓯꓻ ꓓꓳ ꓪ ꓥ ꓔꓯ ꓠꓬꓲ ꓕꓶꓻ ꓙꓲꓼ ꓡ ꓪ ꓥꓳ ꓡꓰ꓿ ꓪꓴꓸ ꓡꓰ ꓖꓳ ꓡꓰ ꓧꓪꓸ ꓛꓲ ꓓꓴ ꓙꓳˍ ꓮ ꓟꓶ ꓬꓲ-ꓡꓲ-ꓟꓲ ꓕꓳ ꓶ ꓗꓪ ꓣꓳ ꓡꓳꓸ ꓠꓬꓲ ꓥꓳ ꓐꓯ ꓠꓯ ꓠꓲ ꓪꓴ-ꓢ ꓠꓲ ꓬꓲ-ꓢꓷ-ꓡꓰ ꓞꓳ ꓤ ꓔꓯ ꓐꓯˍ ꓓꓴ ꓟ ꓲ-ꓡꓲ-ꓬ ꓠꓴ ꓪꓽ ꓔꓱꓹ ꓑꓹ ꓠꓬꓲ ꓓꓴ ꓟ ꓕꓲ ꓙꓶꓽ ꓟ ꓠꓯ ꓥ ꓔ ꓕꓲ ꓙꓽ ꓧꓳ ꓟ ꓠꓹ ꓐꓯ ꓡꓰ ꓬꓲ ꓡꓯ꓿ ꓥ ꓛꓱꓽ ꓔꓯ ꓧꓪ ꓡꓯ꓾ ꓥ ꓔꓯ ꓫꓸ ꓪ ꓕꓱ ꓡꓯ꓾ ꓥ ꓐꓯ ꓘꓶ ꓠ ꓡꓳꓹ ꓡꓯ꓾ ꓥꓪ ꓮ ꓣꓳ ꓐꓱ ꓟ ꓗꓪ ꓬꓲ ꓡꓯ ꓐꓱ ꓫꓵꓽ ꓮ ꓣꓳ ꓕꓲ ꓐꓴ ꓟ ꓔꓯ ꓖꓳ ꓕꓯ ꓟ ꓔꓯ ꓔꓱꓹ ꓠꓬꓲ ꓥꓳ ꓐꓯ ꓠꓲ ꓮꓸ ꓫꓵ ꓕꓲ ꓟ ꓟ ꓠꓲ ꓘꓶꓻ ꓡꓶꓽ ꓥ ꓢꓲ ꓓꓵꓽ ꓙ ꓠꓬꓲ ꓓꓵꓽ ꓙ ꓠꓬꓲ ꓢꓲꓽ ꓫꓬ ꓕꓳ ꓗꓪ ꓡꓳꓸ ꓠꓬꓲ ꓥꓳ ꓐꓯ ꓠꓲ ꓬꓲ ꓪꓴꓸ ꓕꓲ ꓫꓵꓽ ꓟ ꓬꓲ ꓪꓴꓸ ꓟꓶ ꓪꓴꓸ ꓕꓯ ꓬꓲ ꓓꓰꓽ ꓐꓱ ꓗꓪ ꓚꓳꓹ ꓡꓰ ꓪꓴꓸ ꓔꓴ ꓫꓵꓽ ꓫꓵꓽ ꓪꓴ ꓕꓲ ꓟ ꓐꓷ꓿ ꓥ ꓕꓯ ꓟ ꓣꓳ ꓬꓲ ꓓꓰꓽ ꓐꓱ ꓟ ꓟꓬ ꓢꓷ ꓔ ꓥꓳ ꓠꓲ ꓮ ꓓꓯ ꓐꓰ ꓬꓲ ꓪꓽ ꓬꓲ ꓪꓽ ꓟ ꓥꓪ ꓠꓴꓽ ꓟ ꓥ ꓟ ꓬꓲ ꓪꓽ ꓢꓷ ꓟ ꓟꓳ ꓮ ꓓꓯ ꓐꓰ ꓬꓲ ꓪꓽ ꓢ-ꓓꓯ ꓡ ꓡ ꓢꓲ ꓠꓲ ꓘꓶꓻ ꓡꓶꓽ ꓡ ꓪ ꓫꓬ ꓠꓯ ꓮꓸ ꓫꓵ ꓑꓶꓸ ꓓꓴ ꓢ-ꓓꓯ ꓠꓽ ꓠꓲ ꓪꓴ-ꓢ ꓔꓯ ꓮ ꓡꓲ ꓬꓰ ꓟꓽ ꓠ꓿ ꓳ ꓡꓱ ꓖꓶ ꓪꓴ-ꓢ ꓠꓲ ꓚꓰꓼ ꓦ ꓢꓲ ꓕꓱ ꓟ ꓠꓯ ꓠꓲ ꓮꓽ ꓘꓶꓸ ꓙꓵꓹ ꓫꓵꓽ ꓕꓲ ꓫꓵꓽ ꓐꓯ ꓢꓲ ꓪꓴ-ꓢ ꓠꓲ ꓐꓯ ꓗꓷ ꓪ꓿ ꓮꓽ ꓘꓶꓸ ꓙꓲˍ ꓡꓳ ꓐꓯ ꓢꓲ ꓕꓲ ꓠꓬꓲ ꓡꓰ ꓕꓲ ꓠꓬꓲ ꓚꓰꓼ ꓓꓳ ꓕꓽ ꓙꓲˍ ꓡꓳ ꓙꓲˍ ꓡꓳ ꓙꓲˍ ꓡꓳ ꓐꓯ ꓗꓷ ꓫꓵꓽ ꓥ ꓕꓯ ꓪꓴꓸ ꓐꓯ ꓙꓲˍ ꓓꓴ ꓟ ꓔꓯ ꓥ ꓠꓬ ꓔꓲ ꓤ ꓠꓯꓼ ꓩꓴ ꓢꓯ ꓘꓶꓻ ꓡꓶꓽ ꓬꓲ ꓝꓮꓲ ꓪꓴꓸ ꓔ ꓪꓴ-ꓢ ꓠꓲꓹ ꓟ ꓫꓸ ꓣꓳ꓿ ꓪꓴ-ꓢ ꓔꓯ ꓥ ꓫꓵꓽ ꓬꓰ ꓟꓽ ꓠ ꓖꓶ ꓬꓲ ꓠꓲ ꓬꓰ ꓦ ꓓꓴ ꓟ ꓗꓪ ꓚꓳ ꓬꓲ ꓠꓲꓹ ꓟ ꓫꓸ ꓬꓲ ꓕꓽ ꓪꓴ-ꓢ ꓔꓯ ꓪꓴꓸ ꓡꓰ ꓢꓲ ꓠꓲ ꓥ ꓠꓲ ꓗꓹ ꓧꓪ ꓐꓯ ꓢꓲ ꓢ-ꓓꓯ ꓠꓲ ꓬꓲ ꓪꓴꓸ ꓮ ꓡꓲ ꓕꓲ ꓛꓳꓽ ꓗꓪ ꓚꓳ ꓬꓰ ꓪꓴ-ꓢ ꓠꓲ ꓟꓲ ꓠꓯ ꓞꓳ ꓤ ꓚꓰꓼ ꓡꓳ ꓐꓯ ꓕꓯ ꓚꓲ ꓛꓬ ꓒꓯꓼ ꓦꓲ ꓠꓲ ꓚꓲ ꓛꓬ ꓗꓪ ꓚꓳ ꓢꓲ ꓠꓹ ꓟ ꓐꓱ ꓙꓵꓽ ꓪ ꓬꓲ ꓪꓴꓸ ꓕꓽ ꓡꓰ ꓖꓴ ꓦ ꓐꓷˍ꓿ ꓖꓳ ꓕꓯ ꓠꓴ ꓕꓱ ꓡꓱ ꓕꓽ ꓬꓰ ꓖꓳ ꓡꓱ ꓬꓰ ꓐꓯ ꓦꓴ ꓫꓵꓽ ꓖꓶ ꓙꓳˍ ꓐꓷ꓿ ꓬꓰ ꓥꓳ ꓐꓯ ꓠꓴ ꓚꓲ ꓛꓬ ꓙꓵꓽ ꓪ ꓗꓪ ꓚꓳ ꓬꓰ ꓟꓽ ꓬꓰ ꓪꓴ-ꓢ ꓠꓲ ꓐꓯ ꓓꓴ ꓟ ꓔꓯ ꓢꓲ ꓛꓳꓽ ꓐꓯ ꓖꓶ ꓠꓴ ꓚꓲ ꓛꓬ ꓠꓲꓹ ꓟ ꓗꓪ ꓚꓳ ꓢꓲ ꓣꓴ ꓢꓲ ꓪꓴꓸ ꓡꓰ ꓛꓳꓽ ꓣꓴ ꓬꓰ꓿ ꓬꓲ ꓪꓴꓸ ꓕꓽ ꓡꓰ ꓪꓴ-ꓢ ꓠꓲ ꓪꓴꓸ ꓡꓰ ꓖꓶ ꓦ ꓐꓷ꓿ ꓪꓴꓸ ꓕꓽ ꓢ-ꓓꓯ ꓡ ꓡ ꓢꓲ ꓠꓲ ꓠꓬ ꓛꓬ ꓓꓴ ꓟ ꓠꓱꓸ ꓐꓯ ꓕꓲ ꓟ ꓪꓴꓸ ꓡꓰ ꓛꓬ ꓞꓲ ꓕꓽ ꓢꓷꓹ ꓢꓷ ꓟ ꓟꓶ ꓟꓶ ꓐꓲꓽ ꓐꓴ ꓫꓵꓽ ꓐꓯ ꓢꓲ ꓠꓲ ꓪꓴꓸ ꓕꓲ ꓕꓽ ꓬꓰ ꓐꓯ ꓓꓴ ꓟ ꓖꓳ ꓡꓱ ꓬꓰ ꓗꓷ ꓪ꓿ ꓕꓽ ꓜꓽ ꓐꓯ ꓓꓴ ꓟ ꓜꓽ ꓗꓷ ꓪ꓿ ꓪꓴꓸ ꓡꓰ ꓖꓶ ꓢꓷꓹ ꓢꓷ ꓙꓵꓻ ꓟ ꓟꓽ ꓙꓳ꓿ ꓞꓳ ꓤ ꓢꓲꓹ ꓓꓴ ꓟ ꓞꓳ ꓤ ꓒꓯꓽ ꓦꓲ ꓓꓴ ꓟ ꓙꓬꓲ ꓓꓴ ꓟ ꓢꓲ ꓗꓪ ꓘꓶꓻ ꓡꓶꓽ ꓪꓴ ꓫꓵꓽ ꓝꓴꓲ ꓐꓯ ꓓꓴ ꓟ ꓪꓴꓸ ꓟꓽ ꓢꓷꓸ ꓐꓴ ꓫꓵꓽ꓿ ꓪꓴ-ꓢ ꓔꓯ ꓟꓽ ꓠ ꓡꓳꓹ꓾ ꓪꓴ-ꓢ ꓔꓯ ꓟꓽ ꓒꓵꓽ꓾ ꓪꓴ-ꓢ ꓠꓬ ꓕꓲ ꓔꓲꓸ ꓟ ꓪꓴ-ꓢ ꓥꓳ꓾ ꓚꓰꓼ ꓢꓴ ꓪꓴ-ꓢ ꓥꓳ ꓐꓯ ꓓꓴ ꓟ ꓔꓯ ꓟꓽ ꓒꓵꓽ ꓕꓽ ꓠꓯꓼ ꓠꓲ ꓝꓴꓲ ꓬꓲ ꓪꓴꓸ ꓕꓲ ꓕꓳꓼ ꓟ ꓥ ꓐꓷ ꓐꓯ ꓓꓴ ꓟ ꓡꓳꓸ ꓓꓳ ꓡ ꓠꓴ ꓪꓽ ꓖꓶ ꓓꓴꓽ ꓙꓽ ꓠꓬꓲ ꓥ꓿ ꓪꓴ-ꓢ ꓕꓳ ꓶ ꓗꓪ ꓝꓴꓲ ꓬꓲ ꓪꓴꓸ ꓕꓲ ꓕꓳ ꓠꓬ ꓐꓱ ꓫꓵ ꓟꓽ ꓙꓳ ꓟꓽ ꓥ꓿ ꓪꓴꓸ ꓡꓰ ꓖꓶ ꓔꓱꓹ ꓠꓬꓲ ꓔꓱꓹ ꓠꓬꓲ ꓙꓳ ꓬꓲ ꓚꓰ ꓪꓴꓸ ꓕꓳ ꓶ ꓗꓪ ꓚꓳ ꓕ ꓑꓳꓸ ꓐꓯ ꓕꓽ ꓟ ꓬꓲ ꓪꓴꓸ ꓕꓲ ꓕꓳ ꓐꓯ ꓠ ꓗꓹ ꓬꓰ ꓥꓳ꓿ ꓪꓴꓸ ꓓꓻ ꓗꓪ ꓡꓰ ꓛꓲ ꓕꓽ ꓠꓽ ꓠꓲ ꓬꓲ ꓚꓰ ꓪꓴꓸ ꓕꓳ ꓶ 3 ꓕꓱ 8 ꓝꓲ ꓗꓪ ꓖꓶ ꓪꓴꓸ ꓡꓰ ꓐꓯ ꓥꓳ ꓡꓯ꓿ ꓪꓴꓸ ꓔ ꓢ-ꓓꓯ ꓡ ꓡ ꓢꓲ ꓠꓲ ꓠꓴ ꓪꓽ ꓕꓱ ꓡꓱ ꓕꓱ ꓡꓱ ꓥꓳ ꓐꓯ ꓢꓲ ꓠꓲ ꓐꓯ ꓛꓬ ꓡ ꓓꓴ ꓟ ꓖꓳ ꓡꓱ ꓗꓹ ꓬꓲ ꓪ ꓛꓳ ꓒꓯꓹ ꓐꓴ꓿ ꓪꓴ-ꓢ ꓠꓲꓹ ꓫꓵˍ ꓓꓴ ꓟ ꓠꓽ ꓮꓸ ꓫꓵ ꓕꓲ ꓫꓵ ꓔꓯ ꓠꓲꓹ ꓫꓵˍ ꓐꓷˍ꓿ ꓟꓽ ꓪꓳꓹ ꓛꓳꓽ ꓠꓬꓲ ꓢꓲ ꓡꓽ ꓠꓬꓲ ꓡꓽ ꓠꓬꓲ ꓢꓲ ꓛꓳꓽ ꓠꓬꓲ ꓕꓽ ꓕꓲ ꓧꓪꓸ ꓧꓪ ꓣꓳ ꓠꓽ ꓮꓽ ꓘꓶꓸ ꓟꓽ ꓟꓳꓻ ꓫꓵꓽ ꓕꓲ ꓝꓲꓸ ꓙꓳˍ ꓐꓷˍ꓿ ꓮꓸ ꓫꓵ ꓕꓲ ꓝꓲꓸ ꓥ ꓐꓯ ꓕꓯ ꓠꓲ ꓕꓲ ꓟꓶꓽ ꓘꓶꓽ ꓡꓰ ꓕꓲ ꓟꓶꓽ ꓘꓶꓽ ꓗꓪ ꓪꓴ-ꓢ ꓠꓬ ꓬꓲꓹ ꓓꓰꓽ ꓐꓱ ꓗꓪ ꓡ ꓢꓲ ꓠꓲ ꓮꓸ ꓓꓯꓽ ꓐꓱ ꓬꓲ ꓪꓽ ꓔꓯ ꓫꓸ ꓕꓱ ꓡꓯꓽ ꓘꓳ ꓡ ꓡꓳ ꓙꓳ꓿ ꓪꓴꓸ ꓘꓶꓽ ꓟ ꓔꓯ ꓮꓸ ꓫꓵ ꓕꓲ ꓟ ꓣꓳ ꓢꓳ ꓟꓶ ꓓꓴ ꓙꓳˍ꓿ ꓪꓴ-ꓢ ꓠꓽ ꓮꓸ ꓫꓵ ꓟꓲ ꓐ ꓡ ꓢꓴ ꓥꓳ꓿ ꓪꓴꓸ ꓡꓰ ꓖꓶ ꓬꓲ ꓕꓲ ꓣꓳˍ ꓓꓰꓽ ꓠꓬꓹ ꓔ ꓖꓶ ꓠꓬꓹ ꓐꓴˍ ꓡꓰ ꓟꓽ ꓢꓷ꓿ ꓪꓴꓸ ꓐꓯ ꓞꓳ ꓤ ꓕꓲ ꓫꓵꓽ ꓟ ꓖꓶ ꓬꓲ ꓚꓰ ꓛꓬ ꓔꓯ ꓛꓳ ꓢꓲ ꓠꓲ ꓚꓰꓼ ꓦ ꓕꓯ ꓠꓽ ꓠꓲ ꓓꓵꓽ ꓙꓽ ꓗꓴꓸ ꓓꓳ ꓫꓵꓽ ꓠꓲꓹ ꓟ ꓡꓯꓼ ꓒꓯꓹ ꓟꓽ ꓫꓱꓹ ꓟꓶ ꓖꓶ ꓠꓴ ꓚꓳ ꓙꓽ ꓟꓶ ꓢꓲ ꓓꓳ ꓡꓳ ꓫꓵꓽ ꓠꓲꓹ ꓟ ꓪꓴꓸ ꓡꓰ ꓖꓴ ꓦ ꓐꓷ ꓕꓽ ꓪꓴ-ꓢ ꓠꓲ ꓖꓶ ꓬꓲ ꓔꓯ ꓕꓲ ꓫꓵꓽ ꓕꓲ ꓫꓵꓽ ꓐꓯ ꓠꓬꓲ ꓖꓳ ꓟ ꓮ ꓡꓲ ꓐꓯ ꓡ ꓐꓷˍ꓿ ꓪꓴꓸ ꓡꓰ ꓓꓵꓽ ꓙꓽ ꓓꓴ ꓖꓶ ꓙꓳˍ ꓐꓴ ꓟꓳꓸ ꓐꓯ ꓓꓴ ꓟ ꓪꓴ-ꓢ ꓖꓶ ꓪꓴꓸ ꓡꓰ ꓮ ꓠꓯ ꓕꓱ ꓟ ꓖꓶ ꓮꓽ ꓘꓶꓸ ꓜꓳꓽ ꓠ ꓔꓲ ꓚꓰꓼ ꓝꓮꓲ ꓐꓷ ꓐꓯ ꓓꓴ ꓟ ꓠꓲꓹ ꓗꓪ ꓫꓵ ꓓꓴ ꓙꓳˍ ꓗꓴ ꓠꓯ ꓕꓲ ꓟꓶꓽ ꓘꓶꓽ ꓡꓰ ꓕꓲ ꓟꓶꓽ ꓘꓶꓽ ꓡ ꓕꓽ ꓪꓴ-ꓢ ꓥ ꓟꓲ ꓢꓲꓽ ꓙꓬ ꓢꓲ ꓠꓬꓲ ꓧꓪꓽ ꓒꓴ ꓥꓳꓽ ꓗꓪ ꓡꓰ ꓟꓽ ꓐꓯ ꓩꓯ-ꓡꓳ-ꓫꓲ ꓐꓯ ꓙꓻ ꓡꓯꓽ ꓧꓪ ꓟ ꓬꓲ ꓖꓶ ꓖꓳ ꓡꓱ ꓡ ꓐꓷ꓿ ꓖꓳ ꓕꓯ ꓝꓴꓲ ꓬꓰ ꓗꓷ ꓕꓲ ꓠꓬꓲ ꓟ ꓗꓪ ꓚꓳ ꓗꓳꓸ ꓑꓳ ꓬꓰ-ꓢꓴ ꓪꓴ-ꓢ ꓟꓲ ꓠꓯ ꓬꓲ ꓓꓰꓽ ꓐꓱ ꓗꓪ ꓡ ꓕꓽ ꓠꓽ ꓠꓲ ꓮ ꓓꓯꓼ ꓐꓰ ꓬꓲ ꓪꓽ ꓠꓬ ꓪꓴ-ꓢ ꓛꓲ ꓕꓳ ꓕꓳ ꓡ ꓟ ꓑ ꓙꓽˍ ꓙꓳ꓿ ꓪꓴ-ꓢ ꓛꓲ ꓡꓳ ꓐꓯ ꓓꓴ ꓟ ꓢꓷꓸ ꓔ ꓙꓳ꓿ ꓮ ꓡꓲ ꓢꓲ ꓢꓷꓸ ꓔ ꓟꓽ ꓐꓯˍ꓿ ꓪꓴ-ꓢ ꓡꓳ ꓐꓯ ꓓꓴ ꓟ ꓢꓷꓸ ꓔ ꓠꓲ ꓫꓸ ꓔꓳ ꓢꓲ ꓠꓬꓲ ꓚꓬꓹ ꓠꓬꓹ ꓙꓳ꓿ ꓪꓴ-ꓢ ꓠꓬ ꓡꓰ ꓐꓯˍ꓾ ꓮ ꓓꓯꓳ ꓠꓴ ꓗꓪ ꓖꓰ ꓪ꓿ ꓥ ꓕꓲ ꓗꓪ ꓠꓬꓹ ꓠꓯ ꓪꓴ-ꓢꓺꓳ꓾ ꓠꓴ ꓮ ꓡꓲ ꓔ ꓠꓲ ꓖꓪ ꓢꓲ ꓚꓬꓹ ꓠꓬꓹ ꓥ ꓐꓯ꓿ ꓥ ꓫꓸ ꓔꓳ ꓢꓯꓼ꓾ ꓠꓴ ꓔꓯ ꓫꓸ ꓔꓳ ꓟꓽ ꓔꓳ ꓡꓰ ꓟ ꓠꓲ ꓟꓸ ꓡ ꓪ ꓐꓯꓳ ꓕꓱ ꓘꓶꓸ ꓕꓯ ꓡꓰ ꓮ ꓡꓲ ꓟꓽ ꓔ ꓓꓴ ꓟ꓿ ꓪꓴ-ꓢ ꓠꓲ ꓕꓽ ꓬꓰ ꓐꓯ ꓓꓴ ꓟ ꓬꓰ ꓗꓷ ꓝꓴꓲ ꓙꓳ ꓡ ꓕꓽ ꓘꓶꓻ ꓡꓶꓽ ꓓꓴ ꓬꓲ ꓪꓴꓸ ꓕꓲ ꓫꓵꓽ ꓓꓳ ꓡ ꓓꓴ ꓟ ꓠꓲ ꓫꓸ ꓔꓳ ꓠꓲꓹ ꓧꓪꓸ ꓛꓲ ꓠꓲꓹ ꓕꓲ ꓟ ꓓꓳ ꓡ ꓐꓷ꓿ ꓣꓳ ꓢꓳ ꓟꓶ ꓓꓴ ꓙꓳˍ ꓥ ꓪꓯꓼ꓿ ꓮ ꓓꓯ ꓠꓽ ꓠꓲ ꓫꓸ ꓔꓳ ꓗꓴꓸˍ ꓐꓯˍ꓾ ꓗꓸ ꓠꓯꓸ ꓕꓯ ꓬꓲ-ꓢꓷ-ꓡꓰ ꓐꓴ ꓫꓸ ꓔꓳ ꓟꓽ ꓗꓴꓸ ꓐꓯˍ ꓟ꓾ ꓛꓱꓽ ꓠꓬꓲ ꓡꓰ ꓞꓹ ꓟꓽ ꓗꓴꓸ ꓢꓴ ꓐꓯˍ ꓟ ꓪꓴ-ꓢ ꓠꓲ ꓬꓲ ꓪꓴꓸ ꓕꓽ ꓠꓽ ꓫꓸ ꓔꓳ ꓗꓴꓸ ꓔ ꓢꓲ ꓠꓬꓲ ꓚꓰꓼ ꓠꓬꓲ ꓔ ꓐꓷ꓿ ꓠꓴ ꓔꓯ ꓮ ꓡꓲ ꓟ ꓠꓲ ꓠꓴ ꓠꓽ ꓬꓲ ꓙꓬ ꓡꓯꓽ ꓥꓳ ꓐꓯ ꓢꓲ ꓠꓴ ꓫꓸ ꓔꓳ ꓛꓬ ꓐꓯ ꓓꓴ ꓟ ꓮ ꓡꓲ ꓟ ꓠꓲ ꓟꓽ ꓡ ꓪ ꓐꓯ ꓠꓴ ꓮ ꓡꓲ ꓗꓹ ꓣꓳ ꓐꓯ꓿ ꓘꓶꓻ ꓬꓰ ꓟ ꓠꓹ ꓬꓲ ꓮꓽ ꓙꓵ ꓐꓯ ꓓꓳ ꓡꓳ꓿ ꓪ ꓕꓽ ꓡꓰ ꓥ ꓛꓬ ꓣꓳ ꓐꓯ ꓟꓽ ꓗꓴꓸ ꓔ ꓢꓲꓽ ꓟ ꓢꓴ ꓔꓯ ꓙꓵꓻ ꓟꓶ ꓓꓴ ꓟ ꓞꓳ ꓤ ꓫꓱꓹ ꓥ ꓪꓯꓼ꓿ ꓤ ꓠꓱ ꓖꓳ ꓡꓱ ꓟꓽ ꓔ ꓣꓳ ꓦꓲ ꓘꓴꓻ ꓠꓴ ꓮ ꓡꓲ ꓔ ꓠꓲ ꓕꓲ ꓬꓲ ꓠꓲ ꓕꓲ ꓬꓰ ꓥꓳ ꓢꓯꓼ ꓖꓯ ꓬꓲ ꓕꓲ ꓡꓰ ꓐꓯ ꓡ ꓧꓪ ꓠꓲ ꓥ ꓕꓲ ꓡꓰ ꓬꓰ ꓥ ꓐꓯ ꓥ ꓪꓯꓼ꓿ ꓮ ꓓꓯ ꓗꓪ ꓚꓳ ꓡꓰ ꓪꓴꓸ ꓡꓰ ꓔꓳ ꓫꓬꓼ ꓐꓴ ꓞꓳ ꓤ ꓫꓱꓹ ꓠꓬ ꓖꓳ ꓡꓱ ꓠꓬꓲ ꓪꓴ-ꓢ ꓠꓲꓹ ꓫꓵˍ ꓓꓴ ꓟ ꓠꓽ ꓠꓲ ꓠꓴ ꓪꓽ ꓖꓪ ꓬꓲ ꓐꓹ ꓠꓬꓹ ꓖꓶ ꓥ ꓠꓲꓹ ꓗꓪ ꓟꓽ ꓫꓵˍ ꓠꓴ ꓪꓽ ꓔꓯ ꓪꓴꓸ ꓡꓰ ꓬꓰ ꓠꓹ ꓟ ꓐꓱ ꓶ ꓟꓽ ꓚꓰꓼ ꓦ꓾ ꓥꓪ ꓙ ꓡꓯꓽ ꓘꓳ ꓠꓹ ꓟ ꓐꓱ ꓶ ꓥꓪ ꓔꓯ ꓢꓷꓸ ꓠꓹ ꓟ ꓐꓱ ꓶ ꓥꓪ ꓔꓯ ꓒꓵꓽ ꓠꓹ ꓟ ꓥꓪ ꓥ ꓟꓲ ꓠꓴ ꓪꓽ ꓔꓯ ꓕꓱ ꓡꓱ ꓘꓳ ꓣꓴ ꓢꓲ ꓠꓲ ꓥꓪ ꓤ ꓠꓱ ꓕꓲ ꓡꓰ ꓔꓯꓹ ꓖꓶ ꓠꓹ ꓟ ꓐꓱ ꓶ ꓚꓰꓼ ꓦꓳ ꓫꓵꓽ ꓥ꓿ ꓥꓪ ꓮ ꓣꓳ ꓥꓪ ꓤ ꓠꓱ ꓐꓯ ꓢꓲ ꓪꓴ-ꓢ ꓠꓽ ꓕꓱ ꓡꓱ ꓚꓰꓼ ꓦ ꓐꓷ꓿ ꓖꓳ ꓕꓯ ꓣꓳ ꓮ ꓙ ꓙ ꓔꓱꓹ ꓠꓬꓲ ꓥꓳ ꓐꓯ ꓠꓯ ꓠꓲ ꓮ ꓢꓳ ꓬꓲ ꓚꓰ ꓪꓴꓸ ꓕꓳ ꓟ ꓔꓯ ꓕꓲ ꓘꓶꓽ ꓤ ꓕꓱ ꓠꓬꓲ ꓕꓽ ꓠꓽ ꓠꓲ ꓪꓴꓸ ꓡꓰ ꓠꓲ ꓪꓴ-ꓢ ꓠꓲ ꓖꓳ ꓡꓱ ꓐꓯ ꓠꓬꓲ ꓟ ꓤ ꓟ ꓠꓬꓲ ꓗꓪ ꓬꓲ-ꓡꓲ-ꓟꓲ ꓦꓬꓼ ꓠꓬꓲ ꓗꓪ ꓕꓲ ꓧꓪꓹ ꓕꓲ ꓕꓶꓻ ꓬꓲꓼ ꓡ ꓢꓲ ꓡꓯ꓿ ꓬꓲ-ꓡꓲ-ꓟꓲ ꓦꓬꓼ ꓠꓬꓲ ꓗꓪ ꓠꓽ ꓠꓲ ꓮ ꓡꓲ ꓬꓰ ꓐꓯ ꓕꓽ ꓗ ꓫꓵꓸ ꓓꓴ ꓟ ꓟꓶ ꓐꓯ ꓦ꓿ ꓪ ꓕꓽ ꓥ ꓟꓶ ꓕꓲ ꓟ ꓧꓪꓸ ꓛꓲ ꓡ ꓓꓴ ꓟ ꓠꓲ ꓮ ꓡꓲ ꓗ ꓡꓲ ꓢꓲ ꓳ ꓠꓬꓲ ꓕꓲ ꓳ ꓠꓬꓲ ꓗ ꓫꓵꓸ ꓠ ꓗ ꓬꓲ ꓪꓽ꓾ ꓮ ꓡꓲ ꓔ ꓔ ꓢꓲ ꓳ ꓠꓬꓲ ꓕꓲ ꓳ ꓠꓬꓲ ꓐꓯ ꓠ ꓗ ꓬꓲ ꓪꓽ ꓐꓱ ꓫꓵ꓿ ꓠꓴ ꓪꓽ ꓗꓷ ꓬꓲ-ꓡꓲ-ꓟꓲ ꓕꓳ ꓶ ꓟ ꓕꓲ ꓑ ꓛꓳꓽ ꓦ ꓐꓯ ꓠꓯ ꓠꓲ ꓧꓪꓸ ꓛꓲ ꓡ ꓥꓳ꓿ ꓪꓴꓸ ꓘꓴ ꓡꓰ ꓙꓳ ꓮ ꓡꓲ ꓔ ꓐꓯ ꓕꓽ ꓪꓴ-ꓢ ꓠꓲ ꓮꓽ ꓘꓶꓸ ꓒꓵꓽ ꓫꓵꓽ ꓕꓲ ꓘꓶꓽ ꓐꓯ ꓦ ꓓꓴ ꓟ ꓥꓳ꓿ ꓮ ꓡꓲ ꓕꓲ ꓘꓶꓽ ꓥ ꓐꓯ ꓕꓽ ꓓꓳ ꓙꓰ ꓕꓳ ꓶ 20 ꓕꓱ ꓗꓪ ꓐꓯ ꓦ ꓐꓷˍ꓿ ꓓꓳ ꓙꓰ ꓕꓳ ꓶ 20 ꓕꓱ ꓟ ꓔꓯ ꓔꓲ ꓖꓴ ꓢꓲ ꓠꓲ ꓐꓱ ꓫꓵ ꓕꓲ ꓘꓶꓽ ꓙꓳˍ ꓥ꓿ ꓳ ꓟ ꓔꓱꓹ ꓠꓬꓲ ꓥꓳ ꓐꓯ ꓠꓯ ꓠꓲ ꓓꓳ ꓙꓰ ꓕꓳ ꓶ 20 ꓕꓱ 2 ꓝꓲꓸ 3 ꓝꓲꓸ ꓕꓳ ꓟ ꓬꓲ ꓘꓴꓽ ꓗꓪ ꓪꓴꓸ ꓡꓰ ꓡ ꓐꓷˍ꓿ ꓬꓲ ꓪꓴꓸ ꓕꓲ ꓘꓶꓽ ꓮ ꓡꓲ ꓐꓯˍ꓾ ꓬꓲ-ꓡꓲ-ꓟꓲ ꓠꓲ ꓬꓲ-ꓢꓷ-ꓡꓰ ꓐꓴ ꓔꓯ ꓐꓯ ꓠꓬꓹ ꓓꓴ ꓕꓲ ꓘꓶꓽ ꓟ ꓠꓯ꓾ ꓥꓪ ꓠꓬ ꓬꓰ-ꓧꓳ-ꓧꓪ ꓠꓴ ꓪꓽ ꓪꓴ-ꓢ ꓥ ꓡꓳ꓿ ꓬꓲ-ꓙꓲ ꓟꓵꓽ ꓗꓪ ꓟ ꓚꓳ ꓑꓸ ꓦꓲ ꓗꓪ ꓐꓰ ꓠꓴ ꓪꓽ ꓔꓯ ꓧꓳꓽ ꓓꓳ ꓡ ꓢꓲ ꓟ ꓥ ꓥꓳ ꓟ꓾ ꓠꓴ ꓪꓽ ꓔꓯ ꓚꓬꓴ ꓢꓲ ꓟ ꓥ ꓥꓳ ꓟ ꓕꓲ ꓘꓶꓽ ꓐꓯ ꓢꓲ ꓥ꓿ ꓠꓬꓲ ꓘꓶꓽ ꓕꓲ ꓘꓶꓽ ꓐꓯ ꓓꓴ ꓟ ꓠꓲ꓾ ꓥꓪ ꓟꓽ ꓥ ꓠꓬ ꓠꓱꓸ ꓐꓯꓼ ꓢꓲ ꓠꓴ ꓪꓽ ꓙꓳ ꓟꓽ ꓓ꓿ ꓢ ꓘꓶꓽ ꓕꓲ ꓘꓶꓽ꓾ ꓠꓴ ꓚꓲ ꓛꓬ ꓐꓱ ꓶ ꓮꓸ ꓫꓵ ꓢꓲ ꓐꓬꓱꓽ ꓜꓰ ꓟꓽ ꓓ꓿ ꓟꓴꓽ ꓗꓪ ꓙꓳ ꓫꓵꓽ꓾ ꓟꓲ ꓠꓯ ꓙꓳ ꓫꓵꓽ꓾ ꓮꓸ ꓙꓬ ꓘꓴꓽ ꓙꓳ ꓫꓵꓽ꓾ ꓬꓲꓼ ꓟꓬ ꓘꓳ ꓫꓵꓽ ꓗꓪ ꓚꓬꓴ ꓓꓳ ꓡꓳ ꓫꓵꓽ ꓬꓲ ꓙꓱꓽ ꓮꓸ ꓫꓵ ꓡꓰ ꓠꓴ ꓪꓽ ꓬꓲ ꓙꓱꓽ ꓕꓽ ꓜꓰ꓾ ꓬꓲ ꓙꓱꓽ ꓕꓽ ꓐꓳ ꓙꓳ ꓟꓽ ꓓ꓿ ꓥꓪ ꓕꓲ ꓔꓲꓸ ꓟ ꓠꓬ ꓪꓴ-ꓢ ꓥꓳ꓿ ꓖꓳ ꓕꓯ ꓬꓲ-ꓢꓷ-ꓡꓰ ꓐꓴ ꓕꓲ ꓐꓴ ꓟ ꓠꓯ ꓠꓲ ꓖꓳ ꓡꓱ ꓟꓽ ꓛꓳ꓿ ꓬꓲ-ꓡꓲ-ꓟꓲ ꓦꓬꓼ ꓠꓬꓲ ꓗꓪ ꓠꓯ ꓠꓲ ꓮ ꓡꓲ ꓬꓰ ꓐꓯ ꓕꓽ ꓪꓽ ꓡꓱꓸ ꓕꓲ ꓟ ꓙꓳ ꓖꓶ ꓠꓲꓽ ꓤ ꓦꓲ ꓕꓲ ꓟ ꓫꓬꓹ ꓢꓲꓹ ꓜꓲ ꓕꓲ ꓜꓲ ꓟ ꓠꓬ ꓬꓲ ꓪꓽ ꓪꓴꓸ ꓓꓵ ꓕꓱꓼ ꓖꓴ ꓐꓯ ꓢꓳꓸ ꓡꓰ ꓬꓰ ꓦ꓿ ꓮꓽ ꓘꓶꓸ ꓟꓽ ꓙꓳ ꓫꓵꓽ ꓖꓶ ꓬꓰ ꓟ ꓬꓲ ꓤ ꓠꓱ ꓕꓱ ꓕꓱ ꓡꓰ ꓮꓸ ꓔꓳꓸ ꓗꓪ ꓛꓳ ꓢꓲ ꓠꓲ ꓬꓲ ꓪꓽ ꓢꓲ ꓟ ꓔꓯ ꓪꓴꓸ ꓡꓰ ꓛꓳ ꓔꓲꓸ ꓣꓳ ꓫꓵꓽ ꓡꓰ ꓙꓳ ꓐꓷ꓿ ꓪꓴꓸ ꓡꓰ ꓥ ꓕꓯ ꓠꓲ ꓪꓴ-ꓢ ꓠꓲ ꓐꓯ ꓠꓴ ꓪꓽ ꓔꓯ ꓪꓴꓸ ꓡꓰ ꓬꓰ ꓠꓹ ꓟ ꓥ ꓟꓽ ꓚꓰꓼ ꓦ꓿ ꓥ ꓔꓯ ꓒꓵꓽ ꓗꓴꓸ ꓠꓹ ꓟ ꓐꓱ ꓶ꓾ ꓮꓽ ꓐꓽ ꓐꓯ ꓗꓴꓸ ꓠꓹ ꓟ ꓐꓱ ꓶ ꓢꓲ ꓥ ꓞꓳ ꓤ ꓚꓰꓼ ꓦ ꓥ꓿ ꓠꓴ ꓕꓲ ꓜꓴꓻ ꓟ ꓠꓲꓹ ꓞ ꓬꓲ ꓡꓯꓼ ꓕꓱ ꓟ ꓠꓽ ꓗꓷ ꓐꓱ ꓫꓵ ꓟꓽ ꓥ ꓙꓳ꓿ ꓠꓱꓸ ꓐꓯꓼ ꓢꓴ ꓡꓰ ꓕꓱ ꓡꓱ ꓬꓰ ꓡꓯ ꓥ ꓠꓴ ꓖꓳ ꓡꓱ ꓬꓰ ꓫꓵꓽ ꓠꓬ ꓬꓲ ꓪꓽ ꓗꓷ ꓕꓱ ꓗꓹ ꓛꓲ ꓠꓲ ꓗꓪ ꓛꓲ ꓠꓲ ꓬꓰ ꓗ ꓠꓬꓲ ꓡꓯ ꓙꓱ ꓒꓶ ꓤ ꓓꓳ ꓗ ꓠꓲ ꓪꓴꓸ ꓡꓰ ꓬꓰ ꓡꓯ꓿ ꓝꓲꓸ ꓠꓬ ꓙꓳ ꓐꓯ ꓢꓲ ꓠꓬꓲꓽ ꓢ ꓠꓬꓲ ꓖꓳ ꓡꓱ ꓠꓽ ꓗꓹ ꓪꓴꓸ ꓡꓰ ꓛꓳ ꓗ ꓠꓬꓲ ꓥꓳ ꓡꓯ꓿ ꓥ ꓠꓴ ꓖꓳ ꓡꓱ ꓬꓰ ꓗꓹ ꓪꓴ-ꓢ ꓠꓴ ꓠꓲ ꓐꓯ ꓓꓴ ꓟ ꓠꓽ ꓮ ꓔꓲ ꓐꓴ ꓐꓴ ꓮꓽ ꓔ ꓪꓴꓽ ꓧꓶ ꓪꓴ-ꓢ ꓠꓬ ꓡꓰ ꓐꓯ ꓪꓴꓸ ꓡꓰ ꓕꓽ ꓬꓰ꓿ ꓠꓴ ꓪꓽ ꓪꓴꓸ ꓡꓰ ꓬꓰ ꓥꓳ ꓐꓯ ꓠꓲ ꓠꓴ ꓪꓽ ꓘꓶꓻ ꓡꓶꓽ ꓓꓴ ꓙꓳ ꓡ ꓥ ꓐꓯ ꓫꓵ꓿ ꓮ ꓡꓲ ꓙꓳ ꓡ ꓥ ꓐꓯ ꓕꓽ ꓠꓽ ꓠꓲ ꓬꓲ-ꓡꓲ-ꓟꓲ ꓕꓳ ꓶ 13 ꓕꓱ ꓗꓪ ꓕꓱ ꓡꓱ ꓐꓯ꓿ ꓠꓴ ꓠꓲꓹ ꓟ ꓠꓯꓸ ꓗꓪ ꓕꓱ ꓡꓱ ꓫꓵꓽ ꓠꓬ ꓮ ꓡꓲ ꓗꓷ ꓡꓰ ꓠꓬꓲ ꓥꓪ ꓔꓯ ꓬꓯꓼ ꓡ ꓗꓷ ꓥ ꓢꓷ ꓐꓰ ꓐꓯ ꓡ ꓐꓷ ꓠꓬ ꓠꓴ ꓟꓽ ꓙꓲ ꓟꓽ ꓜꓳꓽ ꓟ ꓬꓲ ꓓꓽ ꓟ ꓑꓶꓸ ꓓꓴ ꓠꓴ ꓔꓯ ꓗꓷ ꓡꓰ ꓟ ꓥꓳ ꓙꓳ꓿ ꓮ ꓡꓲ ꓔꓴ ꓠꓲ ꓥ ꓡꓯꓼ ꓒꓯꓹ ꓟ ꓕꓱ ꓡꓰ ꓮꓸ ꓔꓳꓸ ꓟ ꓠꓲ ꓛꓳ ꓬꓯꓼ ꓟꓬ ꓐꓯ ꓔ ꓖꓶ ꓠꓴ ꓔꓯ ꓮꓸ ꓔꓳꓸ ꓟ ꓕꓽ ꓜꓱꓽ ꓟꓽ ꓐꓯ꓿ ꓤ ꓠꓱ ꓟ ꓕꓱ ꓠꓶꓸ ꓔ ꓖꓶ ꓠꓲ ꓑꓬꓱ ꓓꓻ ꓟ ꓗꓷ ꓦ ꓔ ꓙꓽ ꓫꓴ ꓗꓸ ꓟ ꓖꓳ ꓡꓱ ꓓꓳꓼ ꓦ ꓕꓽ ꓕꓽ ꓠꓶꓽ ꓟꓽ ꓐꓯ꓿ ꓠꓶꓽ ꓗꓷ ꓐꓯ ꓡꓰ ꓗ ꓡ꓿ ꓪꓴꓸ ꓓꓽ ꓪꓴ-ꓢ ꓠꓲ ꓖꓶ ꓟꓸ ꓦ ꓖꓶ ꓟꓸ ꓦ ꓪꓴꓸ ꓡꓰ ꓮ ꓐꓶ ꓠꓴ ꓕꓱ ꓡꓱ ꓬꓲ ꓐꓯ ꓠꓲ ꓶꓼ ꓛꓳ ꓓꓴ ꓟ ꓗꓹ ꓘꓶꓽ ꓟ ꓓꓶ ꓬꓰ ꓟ ꓠꓴ ꓔꓯ ꓮꓸ ꓙꓬ ꓡꓳꓽ ꓟ ꓗꓪ ꓚꓳ ꓕꓱ ꓡꓱ ꓮꓸ ꓙꓬ ꓦ ꓩꓴ ꓡ ꓟ ꓡꓰ ꓐꓰ ꓶꓼ ꓤ ꓫꓱꓹ ꓤ ꓟ ꓦ ꓩꓴ ꓡ ꓟ ꓳ ꓡꓱ ꓖꓶ ꓠꓴ ꓪꓽ ꓝꓴꓲ ꓟ ꓪꓴꓸ ꓗꓪ ꓓꓵꓽ ꓬꓰ ꓢꓲ ꓠꓲ ꓢꓲ ꓛꓬ ꓟ ꓠꓲ ꓞꓲꓽ ꓬꓰ ꓪ ꓡꓰ ꓗꓷ ꓬꓰ ꓥꓳ ꓐꓯ ꓠꓽ ꓠꓲ ꓠꓴ ꓪꓽ ꓶꓼ ꓤ ꓫꓱꓹ ꓤ ꓟ ꓟꓽ ꓡꓺꓳ꓿ ꓟꓽ ꓡ ꓕꓽ ꓬꓲ ꓥ ꓠꓴ ꓦ ꓟꓲ ꓖꓶ ꓔꓶ ꓟꓽ ꓙꓲ ꓣꓴ ꓡꓰ ꓮꓸ ꓙꓬ ꓟ ꓟꓽ ꓡꓺꓳ ꓡꓰ ꓕꓽ ꓐꓯ ꓐꓱ ꓫꓵ꓿ ꓢꓲ ꓛꓬ ꓟ ꓧꓶꓸ ꓕꓲ ꓣꓴ ꓩꓴ ꓐꓱ ꓫꓵ꓿ ꓪꓴꓸ ꓡꓰ ꓠꓲ ꓣꓳ ꓖꓶ ꓗ ꓑꓳꓸ ꓚꓳ ꓑꓳꓸ ꓠꓬꓲ ꓠꓹ ꓕꓽ ꓬꓲ-ꓢꓷ-ꓡꓰ ꓦꓬꓼ ꓠꓬꓲ ꓟ ꓬꓲ-ꓡꓲ-ꓟꓲ ꓟꓷꓽ ꓠꓷꓹ ꓝꓸ ꓒ ꓠꓲ ꓟꓸ ꓔ ꓟ ꓕꓲ ꓝꓲꓸ ꓗꓪ ꓮ ꓡꓲ ꓔ ꓠꓬ ꓣꓳ ꓦꓬꓼ ꓠꓬꓲ ꓗꓪ ꓖꓶ ꓠꓲ ꓟꓲ ꓠꓯ ꓗꓪ ꓔꓱꓹ ꓠꓬꓲ ꓕꓽ ꓠꓽ ꓮꓽ ꓟꓯꓹ ꓫꓵꓽ ꓟ ꓫꓱꓸ ꓮꓽ ꓧꓳꓹ ꓫꓵꓽ ꓙꓳ ꓐꓷ꓿ ꓮ ꓡꓲ ꓗꓷ ꓡꓰ ꓥ ꓐꓯ ꓕꓽ ꓥ ꓠꓴꓽ ꓢꓲ ꓓ ꓥ ꓐꓯ ꓠꓲ ꓐꓯ ꓗꓹ ꓠꓬꓲ ꓕꓽ ꓠꓽ ꓠꓲ ꓬꓲ ꓕꓲ ꓫꓵꓽ ꓗꓷ ꓡꓰ ꓐꓷ꓿ ꓬꓯꓼ ꓧꓳꓽ ꓧꓪꓽ ꓡꓰ ꓐꓯ ꓠꓬ ꓕꓱ ꓡꓱ ꓐꓯ꓾ ꓙꓽ ꓗꓴꓸ ꓠꓲꓹ ꓙꓳ ꓒ ꓠꓬ ꓚꓲ ꓛꓲ ꓙꓽ ꓗꓴꓸ ꓠꓲꓹ ꓑꓶꓸ ꓓꓴ ꓕꓽ ꓘꓶꓽ ꓘꓹ꓾ ꓢꓯꓼ ꓙꓳ ꓒ ꓟꓲ ꓢꓯꓼ ꓙꓳ ꓟ ꓑꓶꓸ ꓓꓴ ꓕꓽ ꓘꓶꓽ ꓘꓹ꓾ ꓞꓳ ꓐꓳ ꓒ ꓟꓲ ꓬꓲ ꓐꓳ ꓶ ꓑꓶꓸ ꓓꓴ ꓕꓽ ꓘꓶꓽ ꓘꓹ꓿ ꓥ ꓓꓻ ꓥ ꓥ ꓢꓷꓸ ꓪꓴ-ꓢ ꓐꓯ ꓓꓴ ꓟꓽ ꓔꓳ ꓐꓱ ꓫꓬ ꓕꓱ ꓮ ꓟꓶ ꓦꓬꓼ ꓠꓬꓲ ꓟ ꓠꓽ ꓕꓱ ꓡꓱ ꓢꓷꓸ ꓟꓽ ꓕꓱ꓿ ꓪꓴꓸ ꓟ ꓠꓽ ꓡꓻ ꓢꓲ ꓟꓽ ꓦꓬꓼ ꓠꓬꓲ ꓗꓴꓸ ꓓꓴ ꓟ ꓢꓷꓸ ꓠꓲꓹ ꓬꓲ ꓐꓲꓽ ꓢꓲ ꓥ ꓐꓱ ꓫꓵ꓿ ꓬꓲ-ꓡꓲ-ꓟꓲ ꓕꓳ ꓶ 9 ꓕꓱ 23 ꓝꓲꓸ 24 ꓝꓲꓸ ꓗꓪ ꓕꓱ ꓡꓱ ꓐꓯˍ꓿ 24 ꓝꓲꓸ ꓗꓪ ꓕꓱ ꓡꓱ ꓐꓯˍ꓿ ꓠꓴ ꓘꓶꓽ ꓘꓹ ꓔꓲ ꓘꓶꓽ ꓘꓹ ꓥꓳ ꓐꓯ ꓠꓽ ꓠꓲ ꓟꓲ ꓠꓯ ꓗꓪ ꓟ ꓠꓲꓹ ꓙꓽ ꓟꓬ ꓗꓪ ꓟ ꓐꓰ ꓔꓱꓹ ꓜꓳꓽ ꓟ ꓐꓰ ꓙꓵꓻ ꓫꓬꓹ ꓟ ꓣꓱꓽ ꓢꓴ ꓬꓰ ꓧꓳ ꓧꓪꓽ ꓥꓪ ꓥ ꓟ ꓔꓯ ꓙꓽ ꓜꓲꓼ ꓢꓲ ꓪꓴ-ꓢ ꓠꓲ ꓐꓯ ꓓꓴ ꓟ ꓠꓯ ꓥ꓿ ꓥꓪ ꓔꓯ ꓢꓷꓸ ꓟ ꓑꓶꓸ ꓓꓴ ꓘꓶꓽ ꓘꓹ ꓠꓯꓹ ꓡꓳ ꓙꓳ꓿ ꓘꓶꓽ ꓘꓹ ꓥꓳ ꓐꓯ ꓮꓸ ꓫꓵ ꓔꓯ ꓢꓲ ꓘꓶꓽ ꓘꓹ ꓙꓳ ꓐꓯ꓿ ꓪꓴ-ꓢ ꓡꓰ ꓟ ꓥ ꓓꓴ ꓟ ꓥ ꓢꓷꓸ ꓠꓲ ꓪꓴꓸ ꓟ ꓔꓯ ꓥ ꓘꓶꓽ ꓘꓹ ꓑꓶꓸ ꓥ ꓐꓱ ꓫꓵ꓿ ꓪꓴꓸ ꓡꓰ ꓢꓲ ꓐꓯ ꓠꓲ ꓮ ꓡꓲ ꓔ ꓠꓲ ꓠꓴ ꓪꓽ ꓠꓲ ꓑꓵꓹ ꓮ ꓠꓴ ꓟ ꓠꓲꓽ ꓤ ꓢꓲ ꓤ ꓔꓯ ꓢꓲ ꓠꓲ ꓘꓶꓽ ꓘꓹ ꓠꓬꓲ ꓥ ꓐꓱ ꓫꓵ꓿ ꓖꓳ ꓕꓯ ꓪꓴꓸ ꓗꓪ ꓫꓵꓽ ꓕꓲ ꓟ ꓔꓯ ꓡ ꓐꓯ ꓕꓯ ꓪꓴ-ꓢ ꓠꓬ ꓕꓲ ꓔꓲꓸ ꓟ ꓪꓴ-ꓢ ꓥꓳ ꓠꓱꓸ ꓐꓯ ꓢꓲ ꓙꓳ ꓟꓽ ꓓ꓿ ꓠꓴ ꓪꓽ ꓙꓳ ꓐꓯ ꓠꓴ ꓪꓽ ꓘꓶꓻ ꓡꓶꓽ ꓓꓴ ꓙꓳ ꓡ ꓥ ꓐꓯ ꓓꓴ ꓟ ꓕꓱ ꓡꓱ ꓡꓳ ꓫꓵꓽ꓿ ꓝꓴꓲ ꓐꓯ ꓓꓴ ꓟ ꓫꓵꓽ ꓔꓯ ꓐꓯ ꓪꓴ-ꓢ ꓠꓲꓹ ꓟꓳꓻ ꓓꓴ ꓟ ꓣꓳ ꓠꓲꓹ ꓟꓳꓻ ꓓꓴ ꓟ ꓝꓴꓲ ꓟ ꓠꓽ ꓬꓲ ꓧꓶꓽ ꓬꓲ ꓐꓯ ꓟ ꓔꓯ ꓟꓳꓻ ꓟ ꓥ꓿ ꓪꓴꓸ ꓕꓽ ꓪꓴ-ꓢ ꓕꓲ ꓒꓳꓹ ꓗꓪ ꓚꓳꓸ ꓠꓽ ꓠꓲ ꓠꓲꓹ ꓟ ꓚꓰꓺ ꓟ ꓔꓯ ꓟꓳꓻ ꓐꓷˍ꓿ ꓠꓲꓹ ꓟ ꓬꓲ ꓚꓰꓺ ꓟ ꓝꓴꓲ ꓪꓴꓸ ꓔꓴ ꓖꓴ ꓟ ꓮ ꓡꓲ ꓘꓴꓻ ꓥ ꓐꓯ ꓕꓽ ꓪꓴ-ꓢ ꓔꓯ ꓟꓽ ꓬꓲꓹ ꓓꓴ ꓟ ꓗꓪ ꓚꓳ꓾ ꓪꓴ-ꓢ ꓔꓯ ꓟꓽ ꓒꓵꓽ ꓓꓴ ꓟ ꓗꓪ ꓚꓳ ꓪꓴꓸ ꓔꓴ ꓐꓷ ꓐꓰ ꓣꓳ ꓕꓱ ꓡꓰ ꓡꓳꓸ ꓟꓳꓻ ꓓꓻ꓿ ꓖꓳ ꓕꓯ ꓚꓲ ꓛꓬ ꓢꓷꓸ ꓠꓲꓹ ꓙꓳ꓿ ꓪꓴꓸ ꓕꓯ ꓪꓴ-ꓢ ꓢꓷꓸ ꓠꓲꓹ ꓟꓽ ꓐꓯˍ꓿ ꓚꓲ ꓛꓬ ꓢꓷꓸ ꓠꓲꓹ ꓗꓷ ꓠꓲꓽ ꓤ ꓢꓲ ꓤ ꓐꓰ ꓟꓲ ꓠꓯ ꓞꓳ ꓤ ꓬꓲ ꓫꓵꓽ ꓟ ꓔꓯ ꓪꓴꓸ ꓡꓰ ꓛꓳ ꓙꓰˍ ꓥꓳ꓿ ꓪꓴ-ꓢ ꓔꓯ ꓒ ꓟꓽ ꓬꓲ ꓕ ꓑꓳꓸ ꓠꓽ ꓠꓲ ꓮꓸ ꓫꓵ ꓗꓷ ꓬꓰ ꓐꓯ ꓕꓽ ꓠꓽ ꓠꓲ ꓥ ꓕꓲ ꓫꓸ ꓤ ꓟ ꓡꓰ ꓡꓰ ꓗ ꓡ ꓢꓯ ꓐꓯ ꓓꓴ ꓟ ꓣꓳ ꓐꓯ ꓠ ꓗ ꓡꓳ ꓫꓵ꓿ ꓬꓲ ꓪꓴꓸ ꓟꓽ ꓥ ꓖꓶ ꓦꓯꓸ ꓑ ꓪꓴꓸ ꓟ ꓔꓳꓹ ꓜꓳꓽ ꓡ ꓥꓳ꓿ ꓠꓴ ꓟꓽ ꓙꓲ ꓟꓽ ꓜꓳꓽ ꓟ ꓬꓲ ꓓꓽ ꓟ ꓑꓶꓸ ꓓꓴ ꓠꓴ ꓔꓯ ꓶꓼ ꓟꓽ ꓛꓳ ꓣꓳ ꓪ ꓐꓯ ꓓꓴ ꓟ ꓖꓳ ꓕꓯ ꓧꓪꓸ ꓛꓲ ꓡ ꓥꓳ꓿ ꓖꓳ ꓡꓱ ꓶꓼ ꓟꓽ ꓛꓳ ꓓꓴ ꓟ ꓮꓸ ꓫꓵ ꓑꓶꓸ ꓓꓴ ꓶꓼ ꓟꓽ ꓛꓳ ꓐꓯ ꓕꓽ ꓛꓳ ꓒꓯꓹ ꓐꓴ ꓓꓵꓽ ꓙ ꓠꓬꓲ ꓥ꓿ ꓪꓴ-ꓢ ꓔꓯ ꓟꓽ ꓠꓳꓽ ꓞꓹ ꓥꓳ ꓐꓯ ꓐꓯ ꓪꓴ-ꓢ ꓗꓪ ꓚꓳ ꓕꓱ ꓡꓱ ꓓꓶ ꓦ ꓬꓲ ꓥꓳ ꓐꓯ ꓠꓲ ꓠꓴ ꓓꓻ ꓠꓴ ꓕꓱ ꓡꓱ ꓬꓲ ꓖꓳ ꓟ ꓗꓪ ꓪꓴꓸ ꓡꓰ ꓠꓬꓲ ꓪꓴꓸ ꓫꓵ ꓥꓳ ꓡꓰ꓿ ꓪꓴꓸ ꓡꓰ ꓒ ꓗꓷ ꓡꓰ ꓕꓽ ꓠꓽ ꓠꓲ ꓠꓯ ꓞꓲꓹ ꓟ ꓗꓪ ꓓꓵꓽ ꓣꓳ ꓫꓵ ꓔꓱ꓿ ꓮꓽ ꓘꓶꓸ ꓓꓵꓽ ꓙ ꓟꓶ ꓫꓵ ꓕꓲ ꓟ ꓙꓳ ꓐꓯ ꓘꓶ ꓔꓯ ꓚꓲ ꓚ ꓟꓳ ꓧꓪ ꓒꓴ ꓥꓪ ꓖꓳ ꓡꓰ ꓓꓲ-ꓫꓲ-ꓠꓷ-ꓣꓲ ꓙꓳ ꓕꓲ ꓫꓵꓽ ꓫꓵ ꓔꓯ ꓚꓲ ꓚ ꓕꓽ ꓠꓲ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓹ ꓗꓷ ꓢꓲ ꓠꓬꓲ ꓮ ꓟꓶ ꓠꓬ ꓬꓲ ꓢꓯꓼ ꓟ ꓮꓽ ꓡ ꓞꓷꓹ ꓣꓳ ꓟ ꓐꓯ ꓕꓲ ꓑ ꓟ ꓢꓲ ꓒꓽ ꓬꓰ-ꓢꓴ ꓮ ꓡꓲ ꓐꓯˍ꓾ ꓪꓴ-ꓢ ꓳ꓾ ꓟꓽ ꓖꓲ ꓡꓳ ꓟ ꓕꓲ ꓕꓳ ꓠꓽ ꓠꓲ ꓮ ꓡꓲ ꓗꓷ ꓢꓲ ꓠꓴ ꓛꓱꓽ ꓟ ꓥ ꓟꓳꓻ ꓟꓽ ꓠ ꓬꓲ ꓪ꓿ ꓣꓳ ꓥꓳ ꓚꓳ ꓕꓱ ꓕꓽ ꓪꓴꓸ ꓡꓰ ꓕꓱ ꓠꓽ ꓔꓳ ꓫꓵ ꓥꓳ ꓡꓰ꓿ ꓮꓸ ꓫꓵ ꓑꓶꓸ ꓓꓴ ꓥ ꓔꓯ ꓕꓱ ꓡꓰ ꓒꓰꓻ ꓩꓴ ꓡ ꓥ꓿ ꓥꓪ ꓪꓴ-ꓢ ꓳ꓾ ꓠꓴ ꓮ ꓡꓲ ꓘꓪ ꓖꓰ ꓪ꓿ ꓬꓰ-ꓢꓴ ꓪꓴꓸ ꓡꓰ ꓐꓯ ꓓꓴ ꓟ ꓮꓸ ꓫꓵ ꓑꓶꓸ ꓓꓴ ꓐꓯˍ꓿ ꓖꓳ ꓕꓲ ꓑ ꓟ ꓬꓰ-ꓢꓴ ꓠꓽ ꓝꓴꓲ ꓧꓶꓸ ꓕꓯ ꓟꓽ ꓙꓳˍ꓿ ꓡꓯꓼ ꓐꓳ ꓔꓶꓸ ꓓꓴ ꓗꓪ ꓫꓵꓻ ꓢꓲ ꓕꓲ ꓕꓳ ꓠꓲꓹ ꓬꓲ ꓢꓯꓼ ꓟꓬ ꓖꓶ ꓗꓷ ꓓꓴ ꓬꓰ ꓐꓯ ꓕꓽ꓾ ꓬꓲ ꓢꓶꓽ ꓖꓶ ꓡꓯꓼ ꓫꓵ ꓧꓳꓸ ꓡꓯꓽ ꓧꓳ ꓠꓬꓲ ꓐꓯ ꓕꓽ꓾ ꓟꓲ ꓠꓯ ꓞꓳ ꓤ ꓐꓱ ꓶ ꓫꓴꓹ ꓣꓳ ꓠꓹ ꓟ ꓐꓱ ꓶ ꓪꓽ ꓒꓵꓽ ꓐꓶ ꓠꓬꓹ ꓕꓲ ꓑ ꓟ ꓬꓲ ꓚꓲ ꓛꓬ ꓖꓶ ꓬꓰ-ꓢꓴ ꓐꓯ ꓦ ꓟ ꓗꓪ ꓥꓳ ꓐꓯ ꓦ ꓓꓴ ꓕꓲ ꓑ ꓟ ꓗꓪ ꓒ ꓐꓯ ꓘꓶ ꓢꓲ ꓝꓴꓲ ꓟ ꓥ ꓠꓲ ꓘꓹ ꓓꓴ ꓥꓳ꓿ ꓒ ꓐꓯ ꓘꓶ ꓕꓽ ꓝꓴꓲ ꓟ ꓦ ꓙꓳ ꓢꓲ ꓒꓽ ꓬꓰ-ꓢꓴ ꓔꓯ ꓠꓷꓼ ꓣꓳ ꓫꓵ꓿ ꓝꓴꓲ ꓟ ꓬꓲ ꓚ ꓕꓱ ꓡꓱ ꓠꓷꓼ ꓣꓳ ꓐꓯ ꓕꓽ ꓪꓴ-ꓢ ꓒꓬꓱꓽ ꓟ ꓟꓳꓻ ꓟꓽ ꓠ ꓣꓳ ꓫꓵ꓿ ꓪꓴ-ꓢ ꓒꓬꓱꓽ ꓟ ꓟꓽ ꓟꓳꓻ ꓬꓲ ꓕꓽ ꓠꓽ ꓠꓲ ꓮꓽ ꓘꓶꓸ ꓙꓳ ꓓꓴ ꓕꓲ ꓫꓵꓽ ꓔꓲ ꓗꓹ ꓬꓰ ꓐꓷ꓿ ꓮ ꓡꓲ ꓗꓹ ꓬꓰ ꓪ ꓪꓴ-ꓢ ꓥ ꓔꓯ ꓮ ꓡꓲ ꓔ ꓠꓲ ꓒꓰꓻ ꓩꓴ ꓡ ꓥ ꓐꓯ ꓢꓲ ꓬꓲ-ꓡꓲ-ꓟꓲ ꓕꓳ ꓗꓪ ꓐꓯ ꓓꓴ ꓟ ꓗꓷ ꓠꓲ ꓠꓴ ꓪꓽ ꓪꓴ-ꓢ ꓟꓽ ꓢꓷꓸ ꓬꓲ ꓕꓽ ꓠꓽ ꓠꓴ ꓪꓽ ꓗꓷ ꓠꓲ ꓠꓯ ꓞꓲꓹ ꓟ ꓗꓪ ꓥꓳ ꓡꓳꓸ ꓓꓴ ꓟꓽ ꓙꓳ ꓟ ꓗꓪ ꓓꓵꓽ ꓬꓰ ꓡꓰ ꓐꓯ ꓢꓲ ꓠꓲ ꓬꓲ-ꓡꓲ-ꓟꓲ ꓕꓳ ꓗꓪ ꓗꓷ ꓠꓲ ꓬꓰ-ꓢꓴ ꓔꓯ ꓖꓳ ꓫꓵꓽ ꓬꓲ ꓝꓲꓸ ꓕꓲ ꓖ ꓕꓲ ꓝꓲꓸ ꓪꓴꓸ ꓡꓰ ꓕꓲ ꓙꓳ ꓐꓷ ꓛꓳ ꓒꓯꓹ ꓐꓴ꓿ ꓖꓳ ꓡꓱ ꓠꓬꓲ ꓪꓴ-ꓢ ꓒꓬꓱꓽ ꓟꓳꓻ ꓓꓴ ꓟ ꓔꓯ ꓓꓶ ꓞꓷꓹ ꓓꓴ ꓟ ꓮꓸ ꓫꓵ ꓥ ꓐꓯ ꓕꓽ ꓝꓴꓲ ꓥ ꓐꓷ꓿ ꓝꓴꓲ ꓟ ꓠꓲ ꓣꓳ ꓔꓯ ꓖꓳ ꓡꓱ ꓪꓴ-ꓢ ꓐꓰ ꓠꓬꓲꓽ ꓗꓴ ꓚ ꓗꓪ ꓗꓷ ꓞꓹ ꓟ ꓖꓳ ꓡꓱ ꓒꓬꓱꓼ ꓡ ꓝꓲ ꓐꓷ꓿ ꓪꓴ-ꓢ ꓙꓵꓽ ꓗ ꓞꓲ ꓚꓳꓽ ꓟ ꓬꓲ ꓘꓴꓽ ꓗꓪ ꓓꓳ ꓙꓰ ꓕꓳ ꓶ 20 ꓕꓱ ꓗꓪ ꓐꓳ ꓔ ꓥꓳ꓿ ꓬꓲ ꓪꓴꓸ ꓕꓲ ꓚꓳꓽ ꓟ ꓪꓴ-ꓢ ꓕꓲ ꓔꓬ ꓐꓯ ꓢꓲ ꓮꓽ ꓢꓳꓹ ꓖꓶ ꓣꓳ ꓐꓯ ꓗꓳ ꓡꓳ ꓟ ꓠꓱꓸ ꓐꓯꓼ ꓮꓽ ꓙꓵ ꓟ ꓠꓽ ꓪꓴꓸ ꓕꓲ ꓟ ꓟ ꓔꓯ ꓥꓳ ꓞꓹ ꓡꓳ꓿ ꓢꓲ ꓒꓽ ꓬꓰ-ꓢꓴ ꓠꓲ ꓖꓶ ꓐꓯˍ ꓟ ꓓ ꓟ ꓠꓽ ꓪꓴ-ꓢ ꓔꓯ ꓒꓵꓽ ꓠꓸ ꓐ ꓠꓬꓲ ꓠꓬ ꓠꓴ ꓛꓳ ꓕꓲ ꓛꓳ ꓔꓯ ꓠꓲꓹ ꓠꓴ ꓡꓯꓽ ꓘꓳ ꓕꓲ ꓠꓬꓲ ꓟ ꓟ ꓬꓲ ꓧꓶ ꓚ ꓥꓳ ꓐꓱ ꓫꓵ꓿ ꓪꓴꓸ ꓡꓰ ꓖꓶ ꓟꓲ ꓠꓯ ꓞꓳ ꓤ ꓔꓯ ꓠꓽ ꓮ ꓠꓬꓲ ꓟꓸ ꓖꓴˍ ꓖꓶ ꓮ ꓠꓬꓲ ꓐꓯ ꓖꓶˍ ꓖꓶ ꓬꓰ ꓟꓳ ꓟ ꓪꓴ-ꓢ ꓔꓯ ꓕꓽ ꓟꓲ ꓡꓲ ꓝꓲ ꓟ ꓐꓯ ꓓꓴ ꓟ ꓐꓯ ꓖꓶˍ ꓖꓶ ꓠꓸ ꓠꓹ ꓟꓽ ꓫꓳ꓿ ꓓꓵꓽ ꓙꓽ ꓟꓶ ꓫꓵꓽ ꓕꓲ ꓟ ꓙꓳˍ ꓗꓽ ꓫꓵ ꓗꓸ ꓞꓲꓼ ꓐꓯ ꓓꓴ ꓟ ꓖꓶ ꓥꓳ꓿ ꓪꓴꓸ ꓡꓰ ꓖꓶ ꓟꓽ ꓟꓲ ꓠꓹ ꓟ ꓠꓴ ꓪꓽ ꓕꓱ ꓡꓱ ꓬꓰ ꓐꓱ ꓫꓵꓽ ꓖꓶ ꓙꓳˍ ꓐꓷˍ꓿ ꓠꓱꓸ ꓐꓯꓼ ꓮꓽ ꓟꓯꓹ ꓫꓵꓽ ꓙꓳˍ꓿ ꓪꓴꓸ ꓡꓰ ꓖꓶ ꓣꓳ ꓮ ꓕꓯꓽ ꓟꓶ ꓕꓽ ꓢꓷꓸ ꓔꓳ ꓫꓵꓽ ꓕꓲ ꓟ ꓙꓳˍ꓿ ꓓꓳ ꓙꓰ ꓕꓳ ꓶ 20 ꓕꓱ 8 ꓝꓲꓸ ꓗꓪ ꓕꓱ ꓡꓱ ꓐꓯˍ꓿ ꓢꓲ ꓒꓽ ꓦꓬꓼ ꓠꓬꓲ ꓔꓯ ꓒꓵꓽ ꓐꓯ ꓓꓴ ꓕꓲ ꓟ ꓟ ꓫꓵꓽ ꓠꓬꓲ ꓕꓽ ꓕꓲ ꓧꓪꓹ ꓕꓲ ꓧꓪꓹ ꓪꓴꓸ ꓡꓰ ꓬꓰ ꓐꓯ ꓕꓽ ꓪꓴ-ꓢ ꓠꓲ ꓮꓽ ꓔꓳ ꓔꓳ ꓐꓱ ꓫꓵꓽ ꓟꓽ ꓥ꓿ ꓪꓴ-ꓢ ꓬꓲ ꓚꓲ ꓛꓲ ꓥ ꓟꓲ ꓪꓴꓸ ꓕꓲ ꓠꓬꓲ ꓗꓪ ꓠꓽ ꓙꓳ꓿ ꓬꓲ ꓧꓪꓹ ꓒ ꓓꓽ ꓟ ꓡꓰ ꓠꓽ ꓢꓲ ꓠꓴ ꓟꓽ ꓠꓽ ꓠꓴ ꓮꓸ ꓫꓵ ꓥꓳ ꓥ꓿ ꓪꓴ-ꓢ ꓔꓯ ꓟꓽ ꓒꓵꓽ ꓫꓵꓽ꓿ ꓪꓴ-ꓢ ꓠꓲ ꓐꓯ ꓕꓱ ꓟ ꓠꓴ ꓪꓽ ꓒꓵꓽ ꓥꓳ ꓐꓯ ꓠꓲ ꓟꓽ ꓟꓲ ꓡꓰ ꓠꓹ ꓟ ꓐꓱ ꓠꓴ ꓪꓽ ꓙꓲ ꓖꓴ ꓙꓳ ꓫꓵꓽ ꓥ꓿ ꓝꓲ ꓟꓶ ꓠꓹ ꓟ ꓐꓱ ꓣꓳ ꓔꓯ ꓖꓶ ꓥꓳ ꓫꓵꓽ ꓦꓬꓼ ꓠꓬꓲ ꓕꓲ ꓟ ꓥ ꓐꓷ꓿ ꓢꓲ ꓒꓽ ꓦꓬꓼ ꓠꓬꓲ ꓠꓬ ꓮꓸ ꓓꓲꓽ ꓒꓵꓽ ꓫꓵꓽ ꓣꓳ ꓟꓽ ꓙ ꓜꓲꓼ ꓧꓪ ꓠꓬ ꓮꓸ ꓓꓲꓽ ꓒꓵꓽ ꓫꓵꓽ ꓕꓲ ꓠꓬꓲ ꓬꓲ ꓟꓸ ꓟꓲ ꓮꓽ ꓘꓶꓸ ꓙꓳ ꓫꓵꓽ ꓕꓲ ꓠꓬꓲ ꓪꓴ-ꓢ ꓠꓲ ꓖꓳ ꓡꓱ ꓝꓲ ꓦ ꓐꓷ꓿ ꓖꓳ ꓡꓱ ꓥ ꓟꓲ ꓠꓯ ꓞꓳ ꓤ ꓠꓽ ꓥ ꓢꓲ ꓢꓲ ꓥ ꓟꓶ ꓦꓬꓼ ꓠꓬꓲ ꓗꓪ ꓕꓳ ꓶ ꓢꓳ ꓦ ꓥ ꓖꓶ PhD ꓪꓽ ꓣꓳ ꓪꓽ ꓐꓯ ꓫꓵꓽ ꓞꓳ ꓤ ꓬꓲ ꓑꓽ ꓫꓵꓽ ꓙꓳ ꓗꓪ ꓮꓸ ꓫꓵ ꓬꓲ ꓖꓳ ꓟꓽ ꓓ꓿ ꓪ ꓕꓯ ꓬꓲ ꓪꓽ ꓠꓲ ꓕꓱ ꓡꓱ ꓐꓯ ꓗꓹ ꓠꓬꓲ ꓡꓱ ꓐꓯ ꓗꓹ ꓞꓳ ꓡꓯꓸ ꓪ ꓕꓯ ꓗꓪ ꓢꓳ ꓡ ꓢꓴ ꓕꓯ ꓗꓷ ꓦ ꓡꓱ ꓚꓱꓹ ꓗꓪ ꓚꓳ ꓧꓹ ꓣꓳ ꓫꓵꓽ ꓠꓽ ꓬꓲ ꓞꓲ ꓣꓳ ꓬꓲ ꓦ ꓣꓳ ꓪꓴꓸ ꓡꓰ ꓗꓷ ꓡꓰ ꓐꓷ꓿ ꓬꓲ-ꓡꓲ-ꓟꓲ ꓕꓳ ꓶ 8 ꓕꓱ 7 ꓝꓲꓸ ꓗꓪ ꓕꓱ ꓡꓱ ꓐꓯ ꓦ ꓐꓷ꓿ ꓮꓽ ꓘꓶꓸ ꓣꓳ ꓓꓵꓽ ꓙ ꓟꓶ ꓟꓶ ꓮꓽ ꓔꓳꓸ ꓫꓵꓽ ꓕꓲ ꓟ ꓪꓴꓸ ꓗꓪ ꓖꓶ ꓐꓯ ꓦ ꓢꓲ ꓠꓲ ꓮ ꓐꓶ ꓪꓴꓸ ꓡꓰ ꓔꓬ ꓖꓯ ꓮ ꓡꓲ ꓟꓲ ꓕꓱ ꓡꓱ ꓐꓯ ꓥ ꓡꓳ꓿ ꓟꓵꓽ ꓪꓴꓽ ꓗꓪ ꓟ ꓛꓲ ꓫꓵ ꓠꓬꓹ ꓤ ꓠꓬ ꓬꓲ ꓐꓱ ꓶ ꓝꓰꓺ ꓔ ꓟ ꓬꓲ ꓝꓲꓸ ꓔꓯ ꓢꓷꓸ ꓡꓳ꓿ ꓮꓸ ꓖꓴꓽ ꓐꓰ ꓚ ꓟꓯꓹ ꓪꓴꓻ ꓐꓰ ꓙꓱꓼ ꓪꓴꓻ ꓟ ꓮꓸ ꓫꓵ ꓠꓬꓹ ꓫꓵ ꓣꓳ ꓟꓵ ꓠꓬꓹ ꓫꓵ ꓟꓽ ꓥ ꓛꓲ꓿ ꓬꓲ ꓪꓽ ꓬꓲꓼ ꓡ ꓠꓯꓹ ꓟ ꓬꓲ ꓝꓲꓸ ꓔꓯ ꓛꓳ ꓡꓳ꓿ ꓙꓬ ꓝꓲꓸ ꓟ ꓔꓯ ꓕꓲ ꓖ ꓖꓰ ꓞꓹ ꓝꓲꓸ ꓟ ꓔꓯ ꓬꓲꓼ ꓡ ꓧꓪ ꓒꓴ ꓟꓵ ꓠꓽ ꓪꓽ ꓔꓲ ꓟꓵ ꓗꓯ-ꓠ-ꓓ ꓟꓵ ꓪꓽ ꓔꓲ ꓟꓵ ꓥ ꓠꓴꓽ ꓗꓪ ꓠꓬꓹ ꓔ ꓮꓽ ꓘꓶꓸ ꓙꓬ ꓪꓴꓸ ꓔꓳ ꓠꓬꓹ ꓟ ꓠꓽ ꓕꓲ ꓕꓳ ꓟꓽ ꓙꓲ ꓟꓽ ꓠ ꓠꓹ ꓪꓴꓸ ꓡꓰ ꓚꓳ ꓑꓳ ꓡꓳ ꓟꓶ ꓔꓯ ꓢꓯꓼ ꓡꓰ ꓪꓴꓸ ꓡꓰ ꓙꓱꓽ ꓬꓰ ꓐꓷ꓿ ꓮ ꓟꓶ ꓠꓲ ꓪꓽ ꓟ ꓙꓲ ꓖꓴ ꓪ ꓔꓯ ꓡꓱ ꓡꓳ ꓐꓯ ꓠꓬꓲ ꓕꓱ ꓪꓴꓸ ꓡꓰ ꓡ ꓗꓴ ꓔ ꓐꓷ꓿ ꓖꓯ ꓧꓪꓽ ꓫꓵꓽ ꓧꓪꓽ ꓙꓰ ꓡꓰ ꓪꓴ-ꓢ ꓠꓲ ꓝꓲ ꓦ ꓓꓴ ꓟ ꓙꓲ ꓦ ꓓꓴ ꓟ ꓬꓲ ꓐꓱ ꓝꓲ ꓦ ꓓꓴ ꓟ ꓔꓯ ꓛꓳ ꓗꓴ ꓢꓲ ꓠꓲ ꓠꓴ ꓪꓽ ꓞꓳ ꓤ ꓕꓲ ꓕꓲ ꓫꓵꓽ ꓟ ꓢꓲ ꓮ ꓡꓲ ꓔ ꓠꓲ ꓪꓴ-ꓢ ꓡꓰ ꓝꓲ ꓦ ꓓꓴ ꓟ ꓔꓯ ꓛꓳ ꓟꓽ ꓗꓴ ꓔ꓿ ꓠꓬꓹ ꓖꓶ ꓠꓲ ꓙꓬ ꓐꓯ ꓓꓴ ꓟ ꓬꓲ ꓠꓲꓹ ꓟ ꓘꓴ ꓟꓽ ꓧꓪ ꓛꓲ ꓢꓲ ꓟꓽ ꓖꓰ ꓚꓰꓼ ꓐꓯ ꓪꓽ ꓟ ꓔꓲ ꓡ ꓕꓯ ꓬꓲ ꓤ ꓟꓽ ꓙꓳ ꓙꓬ ꓫꓵ ꓢꓲ ꓫꓵꓻ ꓥꓳ ꓡꓯ꓿ ꓥꓳ ꓡꓰ ꓪꓴꓸ ꓔ ꓞꓳ ꓤ ꓕꓲ ꓫꓵꓽ ꓟ ꓢꓲ ꓠꓲ ꓮ ꓡꓲ ꓔ ꓠꓲ ꓕꓲ ꓡꓲ ꓔ ꓥ꓿ ꓠꓴ ꓪꓽ ꓥ ꓙꓱꓽ ꓤ ꓪꓴ ꓕꓱ ꓡꓯꓼ ꓖꓶ ꓟꓽ ꓕꓲ ꓥ ꓐꓯ ꓢꓴ ꓪꓴ-ꓢ ꓠꓲ ꓕꓼ ꓪꓴ ꓫꓵꓽ ꓖꓶ ꓖꓳ ꓡꓱ ꓬꓲ-ꓡꓲ-ꓟꓲ ꓕꓳ ꓶ 8 ꓕꓱ 7 ꓝꓲꓸ ꓗꓪ ꓖꓳ ꓡꓱ ꓙꓳ ꓐꓷ꓿ ꓪꓴꓸ ꓔ ꓪꓴ-ꓢ ꓠꓲꓹ ꓫꓵ ꓓꓴ ꓟ ꓮꓸ ꓫꓵ ꓥ꓿ ꓪꓴ-ꓢ ꓠꓲꓹ ꓫꓵ ꓓꓴ ꓟ ꓠꓽ ꓣꓳ ꓔꓯ ꓕꓼ ꓐꓯ ꓢꓲ ꓐꓱ ꓫꓵꓽ ꓟꓽ ꓥ꓿ ꓮꓽ ꓘꓶꓸ ꓙꓲˍ ꓟ ꓣꓳ ꓐꓱ ꓶ ꓙꓽ ꓖꓶ ꓦ꓾ ꓮꓸ ꓓꓲꓽ ꓒꓵꓽˍ ꓟ ꓣꓳ ꓐꓱ ꓶ ꓙꓽ ꓖꓶ ꓦ꓿ ꓣꓳ ꓖꓶ ꓠꓲ ꓮ ꓡꓯ ꓤ ꓚ ꓢꓴ ꓔꓯ ꓕꓲ ꓘꓶꓽ ꓤ ꓔꓯ ꓠꓲ ꓟꓳ꓿ ꓠꓲꓹ ꓟꓲ ꓠꓽ ꓠꓲ ꓛꓳꓽ ꓒꓯꓹ ꓕꓶꓻ ꓡ ꓥ꓾ ꓣꓳ ꓫꓵꓽ ꓤ ꓧꓪ ꓤ ꓣꓳ ꓮꓽ ꓘꓶꓸ ꓕꓻ ꓡꓯꓽ ꓘꓳ ꓫꓵꓽ ꓞꓳ ꓤ ꓡ ꓥ꓿ ꓪꓴꓸ ꓡꓰ ꓐꓯ ꓧꓪꓽ ꓟ ꓖꓶ ꓔꓯ ꓙꓲꓽ ꓓꓴ ꓟ꓾ ꓳ ꓛꓬꓽ ꓟ ꓖꓶ ꓔꓯ ꓙꓲꓽ ꓓꓴ ꓟ ꓪꓴꓸ ꓡꓰ ꓙꓽ ꓖꓶ ꓢꓲ ꓚꓲ ꓑꓲ ꓤ ꓪꓴꓸ ꓡꓰ ꓙꓽ ꓖꓶ ꓢꓲ ꓠꓲ ꓦꓯꓸ ꓑꓸ ꓠꓽ ꓬꓲ ꓪꓽ ꓔꓯ ꓜꓻ ꓕꓲ ꓜꓽ ꓕꓲ ꓕꓲ ꓗꓴ ꓚ ꓓꓴ ꓥꓳ ꓢꓪꓽ ꓢꓲ ꓣꓳ ꓠꓽ ꓕꓲ ꓠꓲꓹ ꓟ ꓡꓱ ꓢꓲ ꓠꓲ ꓠꓸ ꓑ ꓕꓲ ꓔꓯ ꓢꓯꓼ ꓕꓵꓼ ꓠꓬꓲ ꓡꓰ ꓥꓳ ꓪꓯ꓿ ꓪꓴꓸ ꓡꓰ ꓟꓽ ꓬꓰ ꓠꓬꓲ ꓫꓵꓽ ꓟꓽ ꓙꓳ ꓡꓳ ꓥ꓿ ꓮꓸ ꓫꓵ ꓑꓶꓸ ꓓꓴ ꓣꓳ ꓪꓰ ꓤ ꓟ ꓐꓱ ꓶ ꓙꓽ ꓟꓶ ꓢꓲ ꓬꓲ ꓪꓽ ꓫꓬꓼ ꓠꓯ ꓮ ꓐꓶ ꓪꓴꓽ ꓧꓶ ꓠꓲ ꓟꓽ ꓓ ꓐꓯ ꓖꓶ ꓟꓽ ꓛꓵ꓿ ꓬꓲ ꓪꓽ ꓐꓱ ꓶ ꓣꓳ ꓕꓱ ꓡꓱ ꓘꓳ ꓣꓴ ꓪ ꓔ ꓮꓽ ꓘꓶꓸ ꓠꓲꓹ ꓗꓪ ꓫꓵˍ ꓥꓳ꓿ ꓪꓴ-ꓢ ꓥ ꓟꓲ ꓣꓳ ꓐꓱ ꓶ ꓮꓸ ꓓꓲꓽ ꓙꓲˍ ꓟ ꓙꓽ ꓖꓶ ꓦ ꓐꓴ ꓫꓵꓽ ꓘꓶꓽ ꓫꓵꓽ ꓫꓵꓽ ꓗꓪ ꓔꓯ ꓥꓳꓽ ꓕꓲ ꓟ ꓟ ꓠꓴ ꓪꓽ ꓖꓶ ꓢꓷꓸ ꓔ ꓥꓳ ꓡꓯ꓿ ꓪ ꓔꓲ ꓒ ꓕꓲ ꓣꓳ ꓠꓬ꓾ ꓞꓳ ꓐꓳ ꓒ ꓕꓲ ꓣꓳ ꓠꓬ꓾ ꓪꓰ ꓤ ꓘꓴꓻ ꓬꓲ ꓝꓲ ꓢꓲ ꓠꓲ ꓕꓱ ꓥ ꓕꓱ ꓗꓪ ꓑꓮꓲ ꓓꓽ ꓟ ꓕꓲ ꓟ ꓬꓰˍ ꓥ꓾ ꓠꓴ ꓪꓽ ꓙꓵꓽ ꓡꓯꓸˍ ꓟ ꓐꓯ ꓢꓲ ꓘꓴꓻ ꓕꓽ ꓡ ꓟꓽ ꓫꓳ ꓐꓯ ꓓꓴ ꓟ ꓟꓲ ꓠꓯ ꓞꓳ ꓤ ꓟ ꓔꓯ ꓪꓴꓸ ꓟ ꓔꓯ ꓐꓯ ꓥꓳ꓿ ꓡ ꓟꓽ ꓫꓳ ꓙꓳ꓿ ꓮꓸ ꓫꓵ ꓑꓶꓸ ꓓꓴ ꓡ ꓟꓽ ꓫꓳ꓿ ꓪꓴ-ꓢ ꓠꓲ ꓖꓶ ꓬꓲ-ꓡꓲ-ꓟꓲ ꓕꓳ ꓶ ꓗꓪ ꓚꓳꓸˍ ꓡꓰ ꓪꓴꓸ ꓡꓰ ꓐꓯ ꓠꓬꓲ ꓪꓴꓸ ꓫꓬꓼ ꓐꓷˍ꓿ ꓖꓳ ꓕꓯ ꓬꓲ-ꓢ-ꓬ ꓕꓳ ꓶ ꓗꓪ ꓖꓶ ꓕꓱ ꓡꓱ ꓐꓯ ꓦꓴ ꓫꓵꓽ ꓕꓲ ꓟ ꓙꓳˍ ꓐꓷ ꓛꓳ ꓒꓯꓹ ꓐꓴ꓿ ꓬꓲ-ꓢ-ꓬ ꓕꓳ ꓶ 66 ꓕꓱ 2 ꓝꓲꓸ ꓗꓪ ꓕꓱ ꓡꓱ ꓐꓯˍ꓿ ꓬꓲ-ꓢꓷ-ꓡꓰ ꓐꓴ ꓔꓯ ꓐꓯ ꓠꓬꓲ ꓪꓴꓸ ꓫꓵꓽ ꓬꓯꓼ ꓧꓪ ꓧꓪ ꓕꓱ ꓡꓱ ꓐꓯˍ ꓡꓳ꓿ ꓕꓱ ꓟꓬ ꓫꓵꓽ ꓮꓽ ꓙꓵ ꓠꓬ ꓥꓪ ꓡꓯꓼ ꓒꓯꓹ ꓡꓰ ꓫꓬꓹ ꓔ ꓟ ꓥ ꓢꓲ ꓕꓱ ꓟꓬ ꓫꓵꓽ ꓠꓬ ꓥꓪ ꓔꓯꓸ ꓟ ꓥ ꓡꓳ꓿ ꓖꓳ ꓡꓱ ꓥ ꓟꓲ ꓝꓴꓲ ꓬꓰ ꓗꓷ ꓟ ꓑꓶꓸ ꓓꓴ ꓠꓲꓹ ꓟ ꓫꓸ ꓢꓴˍ ꓐꓰ ꓝꓴꓲ ꓑꓶꓸ ꓓꓴ ꓠꓲꓹ ꓟ ꓫꓸ ꓢꓴˍ ꓐꓰ ꓙꓻ ꓣꓳꓽˍ ꓟ ꓦ ꓙꓳ ꓢꓴˍ ꓐꓰ ꓥꓪ ꓐꓯ ꓘꓶꓽ ꓑꓶꓸ ꓓꓴ ꓛꓵꓽ ꓛꓵꓽ ꓐꓰ ꓗꓹ ꓡꓰ ꓢꓴ ꓔꓯ ꓥꓪ ꓠꓲꓹ ꓙꓽ ꓟꓬ ꓗꓪ ꓟ ꓡꓰ ꓬꓲ ꓔꓯ ꓬꓰ ꓙ ꓥꓳ ꓙꓳ꓿ ꓪꓴ-ꓢ ꓠꓲ ꓙꓽ ꓖꓶ ꓦ ꓪꓴꓸ ꓫꓬꓼ ꓠꓯ ꓥ ꓟꓽ ꓬꓰ ꓐꓯ ꓖꓶ ꓠꓲ ꓟꓽ ꓥ꓾ ꓥ ꓠꓯ ꓪꓴ-ꓢ ꓔꓲ ꓕꓲ ꓛꓳꓽ ꓪꓴꓽ ꓐꓯ ꓕꓽ ꓕꓲ ꓡꓰ ꓐꓱ ꓫꓵꓽ꓿ ꓖꓳ ꓡꓱ ꓥ ꓟꓲ ꓝꓴꓲ ꓬꓰ ꓗꓷ ꓟ ꓑꓶꓸ ꓓꓴ ꓠꓲꓹ ꓟ ꓫꓸ ꓢꓴ ꓮ ꓠꓯ ꓪꓴ-ꓢ ꓥ ꓛꓬ ꓣꓳ ꓥ ꓠꓯ ꓟꓽ ꓜꓳꓽ ꓣꓳ ꓡꓰ ꓬꓲ ꓐ ꓡ ꓢꓴ ꓙꓻ ꓣꓳꓽˍ ꓟ ꓦ ꓙꓳ ꓢꓴ ꓢ ꓘꓶꓻ ꓕꓲ ꓘꓶꓻ ꓠꓲ ꓐꓯ ꓘꓶꓽ ꓑꓶꓸ ꓓꓴ ꓛꓵꓽ ꓛꓵꓽ ꓪꓴ-ꓢ ꓐꓯ ꓘꓶꓽ ꓠꓯ ꓮ ꓠꓯ ꓔꓴ ꓟ ꓠꓽ ꓮꓸ ꓓꓲꓽ ꓒꓵꓽ ꓫꓬꓼ ꓐꓷˍ ꓟ ꓐꓯ ꓓꓴ ꓟ ꓛꓵꓽ ꓛꓵꓽ ꓔ ꓢꓴ ꓥ ꓠ ꓠꓬꓲ ꓠꓲ ꓪꓴ-ꓢ ꓐꓯ ꓘꓶꓽ ꓟ ꓣꓱꓽ ꓔꓯ ꓛꓵꓽ ꓛꓵꓽ ꓐꓯ ꓠꓲ ꓧꓪꓸ ꓛꓲ ꓫꓵꓽ ꓣꓳ ꓠꓬꓲ ꓣꓳ ꓙꓳˍ꓿ ꓮ ꓠꓯ ꓕꓱ ꓡꓱ ꓐꓯ ꓐꓷˍ ꓟ ꓠꓴ ꓜꓳ ꓐꓯ ꓢꓴ ꓠꓲ ꓛꓳꓽ ꓒꓯꓹ ꓐꓴ ꓔꓯ ꓟꓸ ꓖꓶ ꓓꓴ ꓟ ꓡꓰ ꓮ ꓠꓬꓲ ꓧꓪ ꓗꓹ ꓬꓰ ꓪ꓿ ꓥ ꓗꓷ ꓬꓲ ꓡꓲ ꓟꓲ ꓕꓳ ꓶ ꓐ ꓛꓳꓽ ꓠꓬ ꓢꓲ ꓠꓲ ꓟꓲ ꓛꓳꓽ ꓒꓯꓹ ꓐꓴ ꓔꓯ ꓕꓱ ꓡꓱ ꓐꓯ ꓟꓸ ꓖꓶ ꓬꓰ ꓫꓴ ꓥ ꓕꓱ ꓡꓱ ꓛꓳꓽ ꓟꓶ ꓟ ꓛꓳꓽ ꓒꓯꓹ ꓐꓴ ꓔꓯ ꓪꓴ-ꓢ ꓕꓳ ꓶ ꓕꓱ ꓡꓱ ꓐꓯ ꓐꓷˍ ꓟ ꓮ ꓔꓳ ꓔꓳ ꓐꓯ ꓫꓬ ꓐꓯ ꓪꓴ ꓡꓰ ꓗꓷ ꓬꓲ ꓚꓬ ꓐꓯ ꓫꓬ ꓐꓯ ꓠꓲ ꓣꓳ ꓧꓪ ꓛꓲ ꓠꓹ ꓔ ꓐꓯ ꓓꓴ ꓟ ꓒꓶꓻ ꓟꓸ ꓖꓶ ꓡꓰ ꓘꓳ ꓫꓵ ꓘꓶꓸ ꓖꓶ ꓪꓴ ꓫꓵ ꓐꓯ ꓘꓶ ꓙꓳ ꓐꓷˍ꓿ ꓮ ꓡꓲ ꓥ ꓟꓲ ꓪꓴ-ꓢ ꓠꓲ ꓐꓯ ꓓꓴ ꓟ ꓔ ꓕꓱ ꓡꓱ ꓕꓲ ꓧꓪ ꓧꓳ ꓬꓲ ꓐꓯ ꓠꓯ ꓠꓲ ꓪꓴ-ꓢ ꓥ ꓟꓲ ꓠꓲ ꓒꓴ ꓪꓴ-ꓢ ꓠꓲ ꓒꓴ ꓔ ꓶꓼ ꓤ ꓫꓱꓹ ꓤ ꓙꓳ ꓶꓼ ꓤ ꓫꓱꓹ ꓤ ꓙꓳ ꓐꓯ ꓣꓳ ꓟꓲ ꓠꓯ ꓗꓪ ꓥ ꓟꓲ ꓔꓬ ꓢ ꓓꓴ ꓟ ꓔꓯ ꓕꓽ ꓐꓯ ꓢꓲ ꓟꓴꓽ ꓗꓪ ꓗꓪ ꓥ ꓟꓲ ꓥꓳ ꓡꓳꓸ ꓓꓴ ꓕꓱ ꓡꓱ ꓙꓳ ꓓꓴ ꓟ ꓥ ꓪ꓿ ꓕꓲ ꓞꓲꓼ ꓕꓲ ꓑ ꓐꓱ ꓶ ꓥ ꓟꓲ ꓪꓴ-ꓢ ꓠꓲ ꓙꓬ ꓖꓴ ꓝꓲ ꓦ ꓪ꓿ ꓣꓳ ꓔꓯ ꓠꓲꓹ ꓠꓵ ꓙꓳ꓿ ꓮ ꓟ ꓥ ꓟꓲ ꓬꓰ-ꓢꓴ ꓔꓯ ꓙꓲˍ ꓐꓯ ꓕꓲ ꓞꓲꓼ ꓕꓲ ꓑ ꓢꓯꓼ ꓟꓬ ꓖꓶˍ ꓙꓳ꓿ ꓖꓳ ꓡꓱ ꓐꓯ ꓬꓰ-ꓢꓴ ꓔꓯ ꓠꓲꓹ ꓠꓵ ꓓꓴ ꓟ ꓪꓴ-ꓢ ꓔꓯ ꓠꓲꓹ ꓠꓵ ꓓꓴ ꓟ ꓬꓲ ꓢ ꓫꓵꓽ ꓟ ꓬꓲ ꓚ ꓟ ꓡꓰ ꓐꓱ ꓫꓵ꓿ ꓘꓳ ꓡꓱ ꓕꓳ ꓶ 3 ꓕꓱ 20 ꓗꓪ ꓕꓱ ꓡꓱ ꓐꓯˍ꓾ ꓣꓳ ꓠꓲꓹ ꓟ ꓟ ꓠꓬ ꓟꓲ ꓠꓯ ꓗꓪ ꓕꓽ ꓡꓳꓸ ꓠꓬꓲ ꓟꓴꓽ ꓗꓪ ꓕꓯꓽ ꓢꓲ ꓗꓪ ꓢꓴ ꓡꓳꓸ ꓔ ꓙꓳ꓿ ꓟ-ꓕꓲ ꓕꓳ ꓶ 6 ꓕꓱ 21 ꓝꓲꓸ ꓗꓪ ꓡꓰ ꓐꓯˍ꓾ ꓠꓴ ꓪꓽ ꓒꓵꓽ ꓶ ꓟ ꓡꓰ ꓘꓴꓻ ꓙꓳˍ ꓠꓬ ꓠꓴ ꓪꓽ ꓠꓲꓹ ꓟ ꓟ ꓖꓶ ꓘꓴꓻ ꓔꓽ ꓬꓰ ꓥꓳ ꓐꓱ ꓫꓵ꓿ ꓛꓳꓽ ꓒꓯꓹ ꓐꓴ ꓣꓳ ꓠꓬ ꓮꓽ ꓘꓶꓸ ꓒꓵꓽ ꓐꓯ ꓓꓴ ꓟ ꓡꓰ ꓘꓴꓻ ꓙꓳˍ꓿ ꓦ ꓟꓲ ꓟꓲꓽ ꓬꓰ ꓕꓲ ꓝꓲꓸ ꓟ ꓠꓽ ꓠꓲ ꓦ ꓟꓲ ꓟ ꓔꓯ ꓘꓶꓸ ꓢꓯꓼ ꓕꓵꓼ ꓠꓲ ꓦꓯꓸ ꓑ ꓖꓳ ꓟ ꓔꓯ ꓙꓽ ꓟꓶ ꓛꓲ꓾ ꓦꓯꓸ ꓑ ꓖꓳ ꓟ ꓔꓯ ꓙꓽ ꓟꓶ ꓛꓲ ꓟꓽ ꓔꓯ꓿ ꓥ ꓠꓴ ꓠꓲ ꓘꓳꓸ ꓬꓰ ꓖꓪ ꓓꓴ ꓥꓳ ꓫꓬꓼ ꓠꓲ ꓐꓯ ꓢꓲ ꓠꓲ ꓖꓪ ꓠ ꓔ ꓓꓴ ꓟ ꓔꓯ ꓡꓰ ꓙꓽ ꓟꓶ ꓢꓲ ꓠꓲ ꓬꓲ ꓢꓯꓼ ꓟ ꓔꓯ ꓟꓽ ꓥꓳ ꓠ ꓝꓲꓸ ꓮ ꓧꓳ ꓡꓯ ꓟ ꓐꓯ ꓢꓲ ꓠꓲ ꓳꓸ ꓟ ꓔꓯ ꓡꓰ ꓠꓲꓹ ꓟ ꓟ ꓟꓽ ꓙꓽ ꓟꓶ ꓬꓰ꓿ ꓮ ꓠꓯ ꓮ ꓟꓶ ꓠꓽ ꓛꓳꓼ ꓠꓬꓲ ꓟ ꓔꓯ ꓥ ꓓꓳ ꓛꓳꓽ ꓒꓯꓹ ꓟ ꓛꓲ ꓡ ꓪꓳ ꓫꓬꓼ ꓠꓲ ꓐꓯ ꓢꓲ ꓠꓲ ꓛꓳꓽ ꓒꓯꓹ ꓛꓲ ꓡ ꓓꓴ ꓟ ꓔꓯ ꓡꓰ ꓟꓽ ꓙꓽ ꓟꓶ ꓬꓰ꓿ ꓒꓵꓽ ꓫꓵ ꓕꓲ ꓫꓵ ꓙꓳˍ ꓕꓽ ꓠꓽ ꓣꓳ ꓠꓲꓹ ꓟ ꓟ ꓳ ꓘꓴˍ ꓖꓬ ꓥ ꓒꓴ ꓫꓵ ꓔꓯ ꓡꓰ ꓟꓽ ꓐꓯˍ꓿ ꓣꓳ ꓞꓳ ꓙꓳˍ ꓟ ꓮꓽ ꓙꓵ ꓗꓪ ꓐꓯ ꓐꓷ꓿ ꓗꓴ ꓕꓽ ꓟ-ꓕꓲ ꓕꓳ ꓶ ꓐꓯ ꓒꓵꓽ ꓶ ꓮ ꓡꓲ ꓞꓳ ꓙꓳˍ ꓐꓯ ꓒꓵꓽ ꓶ ꓐꓯ ꓒꓴ ꓔꓯ ꓡꓰ ꓟꓽ ꓐꓯ ꓛꓳ ꓒꓯꓹ ꓐꓴ꓿ ꓪꓴ-ꓢ ꓐꓯ ꓘꓶ ꓥ ꓟꓲ ꓣꓳ ꓒꓵꓽ ꓶ ꓥ ꓢꓲ ꓣꓳ ꓠꓲꓹ ꓟ ꓟ ꓪꓴꓸ ꓘꓴꓻ ꓙꓳˍ ꓕꓽ ꓠꓽ ꓪꓴ-ꓢ ꓥ ꓟꓲ ꓠꓲꓹ ꓒꓴ ꓣꓳ ꓥ ꓟꓲ ꓶ ꓛꓳ ꓒꓵꓽ ꓶ ꓟ ꓣꓳ ꓚꓬ ꓗꓴ ꓠ ꓔ ꓐꓷ꓿ ꓖꓳ ꓡꓱ ꓐꓯ ꓒꓵꓽ ꓶ ꓠꓬ ꓬꓲ ꓚꓬ ꓟ ꓮ ꓡꓲ ꓕꓲ ꓫꓵꓽ ꓟ ꓥ ꓐꓯ ꓓꓴ ꓟ ꓠꓲ ꓬꓲ ꓪꓴꓸ ꓕꓲ ꓫꓵꓽ ꓣꓳ ꓬꓲ ꓗꓴ ꓠ ꓔ ꓐꓷ꓿ ꓬꓲ ꓠꓴ ꓔ ꓟ ꓠꓬ ꓥꓳ ꓐꓯ ꓠꓲ ꓐꓯ ꓗꓴ ꓠꓴ ꓔ ꓟ ꓠꓲ ꓪꓴ-ꓢ ꓐꓯ ꓘꓶ ꓟ ꓠ ꓐꓽ ꓕꓲ ꓗꓪ ꓮ ꓡꓲ ꓥ꓾ ꓥꓪ ꓮ ꓡꓲ ꓘꓴ ꓙꓳ ꓬꓰ ꓐꓷˍ꓾ ꓥꓪ ꓮ ꓡꓲ ꓘꓴ ꓦꓰꓼ ꓕꓶꓻ ꓡꓰ ꓐꓷˍ꓾ ꓕꓶꓻ ꓡꓰ ꓓꓴ ꓟ ꓔꓯ ꓪꓽ ꓜꓲ ꓕꓶꓻ ꓡꓰ ꓝꓲ ꓙꓳ ꓬꓰ ꓓꓴ ꓟ ꓔꓯ ꓠꓲꓹ ꓞ ꓫꓬꓹ ꓔꓱꓹ꓿ ꓖꓳ ꓕꓯ ꓮꓽ ꓘꓶꓸ ꓣꓳ ꓖꓶ ꓧꓪꓸ ꓛꓲ ꓠꓲ ꓔꓳꓸ ꓫꓵ ꓕꓲ ꓟ ꓙꓳˍ ꓓꓴ ꓟ ꓬꓲ ꓠꓲ ꓬꓲ-ꓡꓲ-ꓟꓲ ꓕꓳ 9 ꓕꓱ 21 ꓝꓲꓸ ꓗꓪ ꓕꓱ ꓡꓱ ꓐꓯˍ꓿ ꓮ ꓡꓲ ꓐꓯˍ ꓐꓯ ꓕꓯ ꓠꓲ ꓔꓯ ꓥꓳꓽ ꓗꓪ ꓚꓳ ꓐꓱ ꓫꓬ ꓠꓯ ꓮ ꓡꓲ ꓐꓯ ꓠꓬ ꓫꓵꓻ ꓟ ꓠꓬ ꓥꓪ ꓠꓴꓽ ꓠꓬꓲ ꓟꓳ ꓘꓶꓽ ꓗꓹ ꓘꓶꓽ ꓓꓴꓽ ꓗꓪ ꓓꓵꓽ ꓡ ꓡꓳ ꓙꓳ꓿ ꓮꓸ ꓫꓵ ꓟ ꓡ ꓞꓳ ꓫꓵꓻ ꓟ ꓪꓴ-ꓢ ꓟꓵꓽ ꓕꓲ ꓗꓪ ꓫꓵꓻ ꓓꓴ ꓟ ꓗꓹ ꓘꓶꓽ ꓓꓴꓽ ꓐꓯ ꓠꓬ ꓥꓳ ꓠꓬꓲ ꓟꓳ ꓒꓲꓼ ꓗꓪ ꓚꓳ ꓠꓽ ꓞꓳ ꓤ ꓟꓽ ꓓꓵꓽ ꓡ ꓡꓯ ꓞꓳ ꓘꓴꓽ ꓢꓴ ꓟꓽ ꓥ ꓕ ꓠꓬꓲ ꓟꓳ ꓒꓲꓼ ꓓꓵꓽ ꓡ ꓢꓴ ꓠꓽ ꓟꓽ ꓪꓳꓹ ꓘꓴꓽ ꓘꓴ ꓓꓯ ꓠꓯ ꓓꓵꓽ ꓡꓳ ꓫꓵ꓿ ꓫꓵꓻ ꓓꓴ ꓟ ꓟꓸ ꓟꓲ ꓟ ꓝꓴꓲ ꓟꓸ ꓟꓲ ꓟ ꓧꓶꓸ ꓙꓰ ꓟ ꓟꓸ ꓟꓲ ꓟ ꓠꓽ ꓒꓴ ꓒꓴ ꓡꓯꓼ ꓡꓯ ꓠꓽ ꓟꓽ ꓓꓵꓽ ꓡ ꓡꓰ ꓛꓳ ꓒꓯꓹ ꓐꓴ꓿ ꓧꓶꓸ ꓕꓯ ꓖꓶ ꓐꓯˍ ꓟꓶ ꓖꓶ ꓐꓯꓳ꓿ ꓣꓳ ꓟꓶ ꓦꓬꓼ ꓠꓬꓲ ꓗꓪ ꓘꓶꓸ ꓧꓪꓸ ꓛꓲ ꓓꓴ ꓠꓬ ꓢꓯꓸ ꓩꓴ ꓓꓴ ꓟ ꓖꓶ ꓥꓳ꓾ ꓩꓰ-ꓢꓲ-ꓐꓴ ꓓꓴ ꓟ ꓥꓳ꓾ ꓬꓴ-ꓕꓴ ꓓꓴ ꓟ ꓥꓳ꓿ ꓠꓴ ꓕꓱ ꓟ ꓔꓯ ꓛꓳꓽ ꓠꓬꓹ ꓠꓽ ꓕꓲ ꓗꓪ ꓚꓳ ꓬꓲ ꓘꓶꓽ ꓮꓸ ꓫꓵ ꓫꓵ ꓓꓵꓽ ꓡ ꓐꓱ ꓫꓬ ꓠꓯ ꓗꓹ ꓘꓶꓽ ꓬꓲ ꓔꓲ ꓟ ꓗꓪ ꓚꓳ ꓓꓵꓽ ꓡ ꓟꓽ ꓥ ꓐꓯ ꓕꓲ ꓗꓪ ꓚꓳ ꓬꓲ ꓜꓽ ꓟ ꓗꓪ ꓚꓳ ꓢꓲ ꓓꓵꓽ ꓡ꓿ ꓝꓴꓲ ꓐꓯ ꓖꓶ ꓠꓲ ꓬꓲ ꓓꓽ ꓟ ꓔꓯ ꓐꓯ ꓖꓶ ꓬꓲ ꓜꓽ ꓜꓽ ꓪꓴ ꓕꓲ ꓖꓶ ꓣꓳ ꓔꓯ ꓡꓯꓼ ꓫꓵ ꓜꓰꓼ ꓟꓽ ꓜꓰꓼ ꓠꓬꓲ ꓟꓳ ꓒꓲꓼ ꓚꓳ ꓮꓸ ꓫꓵ ꓓꓵꓽ ꓡ꓿ ꓮ ꓟꓶ ꓕꓲ ꓧꓪ ꓥ ꓬꓲ-ꓡꓲ-ꓟꓲ ꓕꓳ 9 ꓕꓱ 21 ꓝꓲꓸ ꓗꓪ ꓕꓱ ꓡꓱ ꓐꓯˍ꓿ ꓮ ꓡꓲꓳ ꓐꓯ ꓠꓬ ꓫꓵꓻ ꓟ ꓠꓬ ꓥꓪ ꓠꓴꓽ ꓠꓬꓲ ꓟꓳ ꓓꓴ ꓗꓹ ꓘꓶꓽ ꓗꓪ ꓓꓯ ꓓꓵꓽ ꓡ ꓡꓳ꓿ ꓙ ꓖꓴ ꓗꓪ ꓐꓰ ꓤ ꓠꓱ ꓐꓴ ꓔꓯˍ ꓟꓲ ꓡꓳ ꓒꓱ ꓙ ꓖꓴ ꓗꓪ ꓟ ꓤ ꓖꓴ ꓡꓯꓸ ꓐꓴ ꓔꓯˍ ꓟꓲ ꓛꓳ ꓞꓰꓹ ꓡꓰ ꓝꓲ ꓠꓹ ꓟ ꓥꓪ ꓠꓴꓽ ꓪ ꓔꓲ ꓮꓽ ꓙꓵ ꓟ ꓠꓯꓸꓼ ꓗꓪ ꓓꓵꓽ ꓡꓳ ꓙꓳ꓿ ꓥꓪ ꓠꓴꓽ ꓪ ꓔꓲ ꓮꓽ ꓙꓵ ꓗꓪ ꓪ ꓔꓲ ꓢꓲ ꓒꓽ ꓪꓴ ꓕꓶ ꓙꓲˍ ꓟ ꓠꓯꓸꓼ ꓗꓪ ꓢꓲ ꓒꓽ ꓟ ꓤ ꓕꓲ ꓛꓱꓽ ꓗꓪ ꓚꓳ ꓥ ꓟꓲ ꓘꓴꓽ ꓓꓵꓽ ꓡ꓿ ꓣꓳ ꓔꓯ ꓧꓳꓽ ꓢꓴ ꓕꓶ ꓖꓶ ꓠꓲ ꓧꓶꓸ ꓖꓰ ꓗꓸ ꓠꓯꓸ ꓧꓳꓽ ꓔꓬ ꓢꓴ ꓕꓲ ꓜꓴꓻ ꓟ ꓔꓯ ꓥ ꓟꓲ ꓜꓯꓼ ꓬꓰ ꓪ ꓙꓳ꓿ ꓕꓱ ꓟ ꓔꓯ ꓙꓽ ꓜꓲꓼ ꓐ ꓡ ꓟ ꓙꓽ ꓗꓴꓸ ꓠꓲ ꓙꓳ ꓒ ꓮꓽ ꓟ ꓥ ꓡ꓿ ꓕꓱ ꓟ 9 ꓕꓱ 12 ꓝꓲꓸ ꓗꓪ ꓕꓱ ꓡꓱ ꓐꓯˍ꓿ ꓕꓱ ꓟ ꓚ ꓟꓸ ꓖꓶ ꓐ ꓡ ꓝꓲ ꓠꓹ ꓟ ꓪꓴ-ꓢ ꓡꓰ ꓮꓽ ꓟ ꓔꓯˍ ꓟꓲ ꓫꓸ ꓕꓱ ꓗꓷ ꓪ꓿ ꓮ ꓡꓲ ꓟ ꓔꓯ ꓟꓸ ꓦ ꓪꓴ-ꓢ ꓠꓲ ꓣꓳ ꓔꓯ ꓗꓷ ꓟꓸ ꓖꓶ ꓪꓰ ꓐꓯ ꓘꓶꓽ ꓖꓶ ꓙꓳˍ ꓡꓰ꓿ ꓮꓽ ꓟˍ ꓟꓲ ꓟꓽ ꓗꓳꓸ ꓙꓰ ꓠ ꓛꓲ ꓟꓬꓱꓽ ꓮꓸ ꓫꓵ ꓪꓴꓸ ꓠꓬꓲ ꓐꓬ ꓡꓰ ꓢꓲ ꓠꓲ ꓫꓵꓸ ꓐꓬ ꓡꓰ ꓐꓰ ꓛꓴ ꓖꓴ ꓡꓰˍ ꓡ꓿ ꓣꓳ ꓧꓪꓸ ꓛꓲ ꓠꓹ ꓔ ꓟ ꓗꓪ ꓟꓽ ꓧꓪꓸ ꓛꓲ ꓢꓲ ꓠꓲ ꓦꓯꓸ ꓑꓹ ꓐꓯ ꓠꓲ ꓙꓬ ꓖꓴ ꓐꓯ ꓕꓯ ꓢꓲ ꓮꓽ ꓡꓲ ꓧꓪꓸ ꓛꓲ ꓡ ꓕꓯ ꓖꓼ ꓟꓽ ꓟꓶ ꓡꓰ ꓐꓯ ꓫꓵ꓿ ꓚꓳ ꓒꓯꓹ ꓐꓴ ꓬꓲ ꓙꓲ ꓙꓳˍ ꓢꓲ ꓕꓽ ꓡꓰ ꓣꓳ ꓠꓬ ꓡꓯꓼ ꓫꓵ ꓧꓪꓸ ꓛꓲ ꓓꓴ ꓬꓰ ꓡꓯ ꓐꓯ ꓓꓴ ꓟ ꓬꓲ ꓟꓸ ꓟꓲ ꓬꓲ ꓠꓬꓲ ꓖꓶ ꓡꓯꓽ ꓘꓳ ꓓꓴ ꓟ ꓥꓳ꓿ ꓮ ꓡꓲ ꓥ ꓟꓲ ꓪꓴ-ꓢ ꓕꓲ ꓔꓲꓸˍ ꓟ ꓠꓬ ꓪꓴ-ꓢ ꓥꓳ꓾ ꓟꓵꓽ ꓚꓰꓼ ꓟꓲ ꓚꓰꓼ ꓢꓴ ꓪꓴ-ꓢ ꓥꓳ꓿ ꓠꓻ ꓐꓽ ꓕꓲ ꓟ ꓪꓴꓸ ꓟ ꓥ ꓐꓷ꓿ ꓪꓴꓸ ꓗꓪ ꓚꓳ ꓢꓲ ꓡꓲ ꓧꓹ ꓖꓰ ꓐꓯ ꓝꓴꓲ ꓐꓯ ꓓꓴ ꓟ ꓪꓴꓸ ꓗꓪ ꓚꓳ ꓓꓳ ꓡ ꓐꓷ꓿ ꓝꓴꓲ ꓐꓯ ꓓꓴ ꓟ ꓠꓽ ꓮꓸ ꓫꓵ ꓥ꓿ ꓢꓲ ꓛꓬ ꓡꓳ ꓛꓬ ꓤ ꓧꓹ ꓓꓴ ꓟ ꓔꓯ ꓟꓽ ꓐꓯˍ꓿ ꓕꓲ ꓗꓹ ꓕꓲ ꓘꓶꓽ ꓘꓶꓽ ꓤ ꓟ ꓔꓯ ꓪꓴꓸ ꓠꓬꓲ ꓟꓽ ꓐꓯˍ꓾ ꓟꓽ ꓥ ꓟꓽ ꓐꓯˍ꓿ ꓪꓴꓸ ꓡꓰ ꓖꓶ ꓪꓴꓸ ꓟ ꓗꓪ ꓚꓳ ꓪꓴꓸ ꓔꓴ ꓫꓵꓽ ꓟꓽ ꓥ꓿ ꓪꓴꓸ ꓔꓴ ꓓꓴ ꓟ ꓔꓯ ꓕꓱ ꓡꓱ ꓞꓲꓼ ꓪ ꓬꓲ ꓐꓯ ꓕꓲ ꓣꓳ ꓬꓲ ꓤ ꓟꓽ ꓦꓰꓼ ꓡ ꓐꓯ ꓫꓵꓽ ꓠꓯ ꓚꓳ ꓒꓯꓹ ꓐꓴ꓿ ꓮ ꓔꓳ ꓟ ꓙꓬ ꓖꓴ ꓐꓯ ꓕꓽ ꓢꓲ ꓮ ꓬꓲ ꓐꓯ ꓠꓲ ꓙꓽ ꓖꓴ ꓕꓯ ꓛꓴ ꓙꓬ ꓓꓴ ꓟ ꓔꓯ ꓮ ꓡꓲ ꓢꓲ ꓟꓽ ꓡ ꓝꓲ ꓪꓴꓸ ꓠꓲ ꓟꓽ ꓛꓴ ꓜꓯꓼ ꓬꓰ ꓕꓽ ꓠꓵꓽ ꓟ ꓟꓽ ꓛꓱꓹ ꓖꓴ ꓕꓽ ꓮꓸ ꓙꓬ ꓟ ꓟꓽ ꓢꓴ ꓖꓴ ꓢꓲ ꓕꓽ ꓡꓰ ꓣꓳ ꓪꓴ-ꓢ ꓔꓯ ꓠꓲꓹ ꓞ ꓬꓲ ꓡꓯ ꓐꓯ ꓫꓵ ꓥꓳ ꓡꓰ꓿ ꓖꓳ ꓕꓯ ꓣꓳ ꓟꓲ ꓠꓯ ꓗꓪ ꓔꓬ ꓕꓽ ꓠꓯꓼ ꓠꓲ ꓮꓽ ꓟꓯꓹ ꓫꓵꓽ ꓓꓴꓽ ꓙꓽ ꓓꓴ ꓙꓳ꓾ ꓪꓴꓽ ꓧꓶ ꓓꓴ ꓙꓳ꓾ ꓠꓻ ꓓꓴ ꓒꓬꓽ ꓓꓴ ꓙꓳ꓾ ꓠꓲꓹ ꓟ ꓫꓸ ꓓꓴ ꓙꓳ꓾ ꓟꓲ ꓠꓯ ꓫꓵꓽ ꓪꓴ ꓙꓳ꓾ ꓡ ꓞꓳ ꓫꓵꓽ ꓪꓴ ꓙꓳ꓿ ꓪꓴꓸ ꓡꓰ ꓖꓶ ꓪꓴ-ꓢ ꓕꓲ ꓒꓳꓹ ꓗꓪ ꓔꓲ ꓟꓲ ꓡꓰ ꓐꓯ ꓠꓱꓸ ꓐꓯ ꓔꓯ ꓠꓲ ꓧꓪꓸ ꓬꓲ ꓟꓽ ꓠꓸ ꓛꓳ ꓒꓯꓹ ꓐꓴ꓿ ꓝꓴꓲ ꓪꓴꓸ ꓔꓴ ꓖꓳ ꓟ ꓠꓯꓼ ꓠꓲ ꓪꓴ-ꓢ ꓔꓯ ꓟꓽ ꓬꓲ ꓟꓽ ꓗꓪ ꓚꓳ ꓪꓴꓸ ꓔꓴ ꓐꓷ ꓐꓯ ꓓꓴ ꓟ ꓕꓱ ꓡꓱ ꓟꓳꓻ ꓪ ꓓ꓿ ꓮ ꓓꓯ ꓐꓰ ꓬꓲ ꓪꓽ ꓥ ꓟꓲ ꓪꓴ-ꓢ ꓔꓯ ꓟꓽ ꓬꓲ ꓟꓽ ꓗꓪ ꓚꓳ ꓢ-ꓓꓯ ꓔꓯ ꓠ ꓠꓹ ꓗꓷ ꓟ ꓗꓪ ꓚꓳ ꓬꓲ-ꓢꓷ-ꓡꓰ ꓐꓴ ꓥ ꓟꓲ ꓪꓴ-ꓢ ꓕꓲ ꓔꓲꓸ ꓙꓳˍ ꓐꓯ ꓓꓴ ꓟ ꓔꓯ ꓟꓽ ꓚ ꓚ ꓫꓵꓻ ꓮꓸ ꓠꓬꓲ ꓤ ꓫꓬꓹ ꓠꓲ ꓜꓰꓻ ꓦꓴ ꓫꓵꓽ ꓖꓼ ꓤ ꓕꓲ ꓫꓵꓽ ꓫꓵꓽ ꓢꓲꓹ ꓤ ꓕꓲ ꓫꓵꓽ ꓫꓵꓽ ꓔꓯ ꓢꓴ ꓓꓵ ꓕꓱꓼ ꓗꓹ ꓠꓬ ꓬꓲ ꓟꓷꓽ ꓠꓷꓹ ꓡꓰ ꓟꓽ ꓙꓳ꓾ ꓬꓲ ꓠꓬ ꓢꓲ ꓡꓰ ꓡꓱ ꓟꓽ ꓗꓴꓸ꓿ ꓪꓴꓸ ꓡꓰ ꓖꓳ ꓟ ꓔꓯ ꓢꓴ ꓡꓰ ꓕꓱꓼ ꓗꓹ ꓠꓬꓲ ꓣꓳ ꓫꓵꓽ ꓢꓳ-ꓡꓳ-ꓟꓳ ꓮꓽ ꓘꓶꓸ ꓓꓴꓽ ꓙꓽ ꓟꓶ ꓫꓵꓽ ꓕꓲ ꓣꓳ ꓔꓲ ꓐꓯ ꓓꓻ ꓥꓳ꓿ ꓕꓲ ꓟꓲ ꓠꓯ ꓡꓱꓸꓼ ꓗꓪ ꓬꓲ ꓡꓲꓽ ꓐꓰ ꓢꓷꓸ ꓠꓲꓹ ꓙꓳ ꓫꓵꓽ ꓟꓽ ꓙꓳ ꓙꓳ꓿ ꓪꓴ-ꓢ ꓠꓲꓹ ꓬꓲ ꓔꓯ ꓢꓷꓸ ꓠꓲꓹ ꓖꓶ ꓢꓲ ꓟꓸ ꓟꓲ ꓚ ꓒ ꓕꓳ ꓶ 12 ꓕꓱ 13 ꓗꓴ ꓝꓲ ꓗꓪ ꓕꓱ ꓡꓱ ꓐꓳ ꓦ ꓐꓷ꓿ ꓡꓳꓹ ꓬꓰˍ ꓟ ꓕꓲ ꓘꓶꓽ ꓠꓬ ꓕꓱ ꓡꓱ ꓥꓳ ꓙꓳ꓿ ꓬꓲ ꓖꓶ ꓠꓲ ꓮꓽ ꓙꓵ ꓚꓲ ꓚ ꓖꓴ ꓣꓳ꓿ ꓬꓲ ꓚꓰ ꓬꓲ ꓠꓬꓲ ꓮꓽ ꓙꓵ ꓗꓪ ꓕꓱ ꓡꓱ ꓮꓽ ꓙꓵ ꓚꓲ ꓚ ꓠꓬꓲ ꓪ꓿ ꓕꓳ ꓶ ꓖꓶ ꓬꓲ ꓮꓽ ꓟꓯꓹ ꓐꓳ ꓦꓴ ꓫꓵꓽ ꓙꓳˍ ꓥꓳ꓿ ꓡꓳꓸ ꓬꓰˍ ꓟ ꓕꓲ ꓘꓶꓽ ꓠꓬ ꓕꓱ ꓡꓱ ꓥꓳ꓿ ꓪꓴ-ꓢ ꓔꓯ ꓙꓳ ꓒꓵꓽ ꓢꓲ ꓬꓲ ꓕꓵꓼ ꓪ ꓔꓯ ꓛꓳ ꓣꓳ ꓢꓷꓸ ꓠꓲꓹ ꓙꓳ ꓒ ꓕꓲ ꓟꓲ ꓠꓯ ꓡꓱꓸꓼ ꓗꓪ ꓕꓽ ꓡꓰ ꓕꓲ ꓠꓬꓲ ꓢꓷꓸ ꓠꓲꓹ ꓙꓳ ꓫꓵꓽ ꓟꓽ ꓙꓳ ꓠꓬꓲ ꓐꓯ ꓢꓴ ꓟ ꓮ ꓡꓲ ꓐꓯˍ꓿ ꓬꓲ ꓟꓶˍ ꓠꓽ ꓕꓲ ꓕꓲ ꓘꓶꓽ ꓟ ꓐꓷ ꓣꓳ ꓪꓴ-ꓢ ꓔꓯ ꓙꓳ ꓒꓵꓽ ꓢꓲ ꓬꓲ ꓕꓵꓼ ꓪ ꓔꓯ ꓛꓳ꓿ ꓮ ꓡꓲꓳ ꓐꓯ ꓠꓬ ꓞꓳ ꓤ ꓥ ꓕ ꓑꓳꓸ ꓕꓱ ꓡꓱ ꓬꓰ ꓙꓲꓽ ꓙꓳˍ ꓡꓳ ꓟ꓾ ꓕꓱ ꓡꓱ ꓬꓰ ꓙꓲꓽ ꓙꓳˍ ꓟ ꓥꓳ ꓣꓳ꓿ ꓪꓴ-ꓢ ꓠꓲ ꓣꓳ ꓔꓯ ꓚꓰꓼ ꓔ ꓟ ꓠꓽ ꓪꓴ-ꓢ ꓔꓯ ꓫꓱꓸ ꓖꓶ ꓓꓴ꓾ ꓪꓴ-ꓢ ꓔꓯ ꓟꓲ ꓓꓳꓽ ꓖꓶ ꓓꓴ꓾ ꓪꓴ-ꓢ ꓔꓯ ꓒꓵꓽ ꓓꓴ꓾ ꓪꓴ-ꓢ ꓥ ꓟꓲ ꓠꓲꓹ ꓒꓴ꓾ ꓞꓳ ꓤ ꓥ ꓟꓲ ꓶꓼ ꓛꓳ ꓧꓶꓹ ꓚ ꓟ ꓠꓬ ꓕꓱ ꓡꓱ ꓥꓳ꓿ ꓪꓴ-ꓢ ꓔꓯ ꓒꓵꓽ꓾ ꓪꓴ-ꓢ ꓔꓯ ꓒꓵꓽ ꓛꓳ꓿ ꓬꓲ ꓔꓯ ꓮ ꓡꓲ ꓥ ꓞꓳ ꓒꓵꓽ ꓒꓵꓽ ꓛꓳ꓿ ꓬꓲ ꓔꓯ ꓟꓲ ꓓꓳꓽ ꓖꓶ ꓠꓹ ꓔ ꓟ ꓗꓪ ꓖꓶ ꓪ ꓝꓲ꓿ ꓮ ꓠꓬꓲ ꓛꓲ ꓒꓵꓽ ꓫꓵꓽ ꓥ ꓐꓯ ꓓꓴ ꓟ ꓣꓳ ꓟꓽ ꓢꓷꓸ ꓐꓯ ꓪꓴ-ꓢ ꓕꓳ ꓗꓪ ꓠꓬꓲ ꓢꓲ ꓠꓬꓲ ꓟꓲ ꓧꓪ ꓢꓲ ꓠꓲ ꓮ ꓠꓯ ꓡ ꓞꓳ ꓕꓲ ꓣꓳ ꓣꓳ ꓐꓱ ꓫꓵꓻ ꓙ ꓗꓪ ꓛꓲ ꓔꓲ ꓪꓴ-ꓢ ꓠꓲ ꓛꓳꓽ ꓬꓲ ꓟ ꓓꓶꓽ ꓢꓲ ꓬꓲ ꓚꓲ ꓛꓬ ꓜꓽ ꓔꓲ ꓣꓳ ꓔꓯ ꓟꓲ ꓠꓯ ꓗꓪ ꓝꓲ ꓩꓴ ꓡ ꓗꓪ ꓛꓲ ꓔꓲ ꓠꓲꓹ ꓠꓵˍ ꓐꓯ ꓕꓽ ꓕꓱ ꓟ ꓕꓯꓽ ꓢ ꓠꓽ ꓟꓽ ꓙꓳ ꓐ ꓟꓲ ꓠꓯ ꓕꓲ ꓢꓶꓽ ꓟꓴ ꓗꓪ ꓮꓽ ꓘꓶꓸ ꓒꓵꓽ ꓫꓵꓽ ꓥ ꓐꓯ ꓓꓴ ꓟ ꓣꓳ ꓗꓷ ꓒꓵꓽ ꓗꓴꓸ ꓡꓯ꓿ ꓬꓲ ꓟꓶꓽ ꓕꓲ ꓘꓶꓽ ꓮ ꓠꓬꓲ ꓒꓵꓽ ꓡꓲ ꓒꓵꓽ ꓟꓽ ꓘꓳ ꓣꓴ ꓕꓽ ꓠꓴ ꓔꓯ ꓟꓽ ꓥ꓿ ꓕꓱ ꓕꓲ ꓦ ꓒꓯꓼ ꓐꓯ ꓢꓲ ꓖꓶ ꓡ ꓕꓽ ꓘꓳ ꓣꓴ ꓢꓲ ꓫꓸ ꓟꓳ ꓐꓯ ꓓꓴ ꓟꓽ ꓓꓰꓽ ꓥꓳ꓿ ꓪꓴꓸ ꓟ ꓥ ꓟꓽ ꓠꓵ ꓐꓯ ꓕꓯ ꓠꓴ ꓔꓯ ꓔꓲ ꓓꓻ ꓥꓳ꓿ ꓮ ꓠꓬ ꓒꓵꓽ ꓫꓵꓽ ꓕꓲ ꓟ ꓙꓳ ꓖꓶ ꓣꓳ ꓘꓳ ꓣꓴ ꓠ ꓔ꓾ ꓣꓳ ꓒꓵꓽ ꓗꓴꓸ ꓠ ꓔ꓾ ꓣꓳ ꓡꓲ ꓢꓴ ꓥꓪ ꓡꓰ ꓟꓽ ꓐꓯ ꓠꓲ ꓮꓽ ꓚꓲ ꓐꓲ ꓤ ꓫꓸ ꓦ ꓠ ꓔ ꓐꓱ ꓫꓵꓽ ꓒꓵꓽ ꓶ ꓕꓲ ꓟ ꓥ ꓕꓽ ꓠ꓿ ꓖꓳ ꓡꓱ ꓠꓬꓲ ꓪꓴ-ꓢ ꓐꓯ ꓘꓶ ꓬꓲ ꓡꓲ ꓟꓲ ꓕꓳ ꓶ ꓗꓪ ꓚꓳ ꓘꓶꓸ ꓖꓶ ꓟ ꓐꓰ ꓬꓲꓼ ꓠꓬꓲꓸ ꓖꓶ ꓟ ꓠꓬ ꓕꓱ ꓗꓪ ꓛꓲ ꓠꓽ ꓔ ꓢꓴ ꓥ꓿